ꓕꓻ ꓙꓵꓽ ꓢꓴ ꓧꓪꓽ ꓧꓪ ꓮꓽ ꓟ ꓦꓲ ꓗꓪ ꓮꓽ ꓟ ꓔꓬ ꓢꓲ ꓠꓲ ꓪꓴ-ꓢ ꓬꓲ ꓟꓸ ꓟꓲ ꓔꓯ ꓠ ꓠꓹ ꓠꓹ ꓟ ꓦꓰꓹ ꓙꓵꓹ ꓛꓲ ꓡ ꓟ ꓡꓰ ꓐꓰ ꓠꓬꓲꓸ ꓟꓲ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓘꓳ ꓣꓴ ꓟꓶ ꓡꓯ ꓠꓬꓲ ꓥꓪ ꓠꓴ ꓥ ꓟꓲ ꓮꓸ ꓓꓲꓽ ꓐꓰ ꓗꓹ ꓛꓲ ꓔꓬ ꓡꓳ꓿ ꓠꓬꓲꓸ ꓟꓲ ꓣꓳ ꓪꓴ-ꓢ ꓟꓸ ꓟꓲ ꓗꓪ ꓐꓰ ꓕꓲ ꓠꓲꓹ ꓕꓲ ꓪꓺꓼ ꓐꓰ ꓢꓳ ꓙ ꓡꓯꓽ ꓘꓳ ꓠꓲꓹ ꓫꓸ ꓟ ꓟꓸ ꓟꓲ ꓠꓬ ꓐꓳ ꓡꓳ ꓟꓸ ꓟꓲ ꓗꓪ ꓐꓰ ꓢꓳ ꓙ ꓡꓯꓽ ꓘꓳ ꓓꓴ ꓥ ꓪ꓿ ꓕꓱ ꓟ ꓠꓬ ꓥꓳꓽ ꓙꓱ ꓕꓳ ꓶ 30 ꓕꓱ 25 ꓝꓲ꓾ 30 ꓕꓱ 25 ꓝꓲ꓿ ꓐꓳ ꓡꓳ ꓠꓬ ꓢꓯꓼ ꓟꓽ ꓙꓳˍ ꓟ ꓕꓲ ꓫꓵꓽ ꓥ ꓟꓲ ꓟꓵꓽ ꓫꓱꓸ ꓕꓯ ꓬꓲ ꓪꓽ ꓜꓽ ꓓꓴ ꓙꓽ ꓖꓶˍ ꓡꓳ꓿ ꓝꓮꓲ ꓥꓳꓽ ꓙꓱ 6 ꓕꓱ 6 ꓝꓲ꓾ 9 ꓝꓲ꓾ 6 ꓕꓱ 6 ꓝꓲ꓿ ꓞꓳ ꓐꓴꓳ ꓐꓳ ꓡꓳ ꓟꓬꓱꓽ ꓬꓰˍ ꓟ ꓔꓯ ꓡꓳꓸ ꓠꓬꓲ ꓢꓲ ꓙꓽ ꓗꓴ ꓠꓲꓹ ꓢꓳ꓿ ꓐꓳ ꓡꓳ ꓠꓬ ꓪ ꓔꓲꓸˍ ꓐꓰ ꓢꓲꓽ ꓒ ꓟꓽ ꓙꓳ꓿ ꓬꓲ ꓪꓽ ꓔꓯ ꓙꓵꓽ ꓢꓴˍ ꓟꓲ ꓟꓽ ꓙꓳ꓿ ꓖꓳ ꓡꓱ ꓥ ꓟꓲ ꓬꓲ ꓪꓽ ꓠꓬ ꓞꓻ ꓝꓲꓸ ꓕꓯ ꓙꓬ ꓝꓲꓸ ꓐꓱ ꓶ ꓜꓽ ꓓꓴ ꓙꓽ ꓖꓶˍ ꓡꓳ꓿ ꓞꓳ ꓐꓴꓳ ꓠꓴ ꓠꓬ ꓮ ꓡꓲ ꓟꓶ ꓛꓲ ꓬꓲꓼ ꓟꓶ ꓔꓬ ꓥꓳ ꓪ꓾ ꓠꓴ ꓠꓬ ꓮ ꓕꓯꓽ ꓢꓲ ꓧꓪꓸ ꓛꓲꓽ ꓡ ꓥꓳ ꓪ꓿ ꓕꓱ ꓟ ꓠꓬ ꓥꓳꓽ ꓙꓱ ꓕꓳ ꓶ 6 ꓕꓱ 6 ꓝꓲꓸ ꓗꓪ ꓐꓰ 9 ꓝꓲꓸ ꓗꓪ ꓛꓲ ꓢꓯꓼ ꓕꓵꓼ ꓠꓹ ꓟ ꓔꓯ ꓟꓳꓸ꓾ ꓞꓳ ꓐꓴ ꓟꓽ ꓬꓰ ꓠꓹ ꓟ ꓔꓯ ꓟꓳꓸ ꓟꓸ ꓔꓳ ꓫꓵꓽ ꓥ ꓐꓷ꓿ ꓐꓳ ꓡꓳ ꓟꓸ ꓟꓲ ꓗꓪ ꓐꓰ ꓢꓳ ꓣꓴ ꓓꓴ ꓬꓲ ꓓꓽ ꓟ ꓠꓬ ꓠꓬꓲꓽ ꓘꓶꓽ ꓕꓱ ꓡꓱ ꓙꓳˍ ꓐꓷ꓿ ꓬꓲ ꓪꓴꓸ ꓕꓲ ꓘꓶꓽ ꓗꓪ ꓙ ꓡꓯꓽ ꓘꓳ ꓠꓲꓹ ꓫꓸ ꓟ ꓠꓬ ꓧꓳꓹ ꓡꓯꓽ ꓘꓳˍ ꓟ ꓐꓲ ꓞꓹ ꓟ ꓐꓳ ꓡꓳ ꓐꓯˍ ꓟ ꓗꓪ ꓐꓰ ꓙ ꓡꓯꓽ ꓘꓳ ꓓꓴ ꓥ ꓪ꓿ ꓧꓳꓹ ꓡꓯꓽ ꓘꓳˍ ꓟ ꓠꓬ ꓮ ꓡꓲ ꓐꓰ ꓐꓲ ꓞꓹ ꓥ ꓐꓯ ꓕꓯ ꓠꓽ ꓠꓲ ꓐꓳ ꓡꓳ ꓟ ꓔꓯ ꓡꓳꓸ ꓠꓬꓲ ꓕꓯ ꓑꓱꓸ ꓪꓴꓻ ꓐꓵꓽ ꓥ ꓡꓰ ꓥ ꓐꓶꓽ ꓓꓰ ꓡꓯꓹ ꓓꓰꓽ ꓫꓵꓽ ꓐꓯ ꓖꓶ ꓠꓲ ꓬꓲ ꓟꓲꓽ ꓣꓱꓽ ꓕꓯ ꓑꓱꓸ ꓔ ꓕꓯ ꓪꓴꓻ ꓐꓵꓽ ꓟ ꓔꓲ ꓫꓵꓻ ꓕꓲ ꓟ ꓑꓱꓸ ꓚꓪ ꓕꓯ ꓠꓽ ꓠꓲ ꓟꓯꓻ ꓢꓴ ꓟꓯꓻ ꓓꓱꓽ ꓢꓴ ꓓꓱꓽ ꓕꓱ ꓡꓱ ꓮꓽ ꓘꓶꓸ ꓢꓯꓼ ꓩꓴ ꓢꓲ ꓠꓲ ꓕꓱ ꓡꓱ ꓢꓯꓼ ꓩꓴ ꓠꓬꓲ ꓫꓬꓹ ꓐꓷ꓿ ꓑꓱꓸ ꓠ ꓑꓱꓸ ꓓꓱꓽ ꓕꓴ ꓠ ꓓꓱꓽ ꓕꓴ ꓕꓱ ꓡꓱ ꓬꓰ ꓐꓷ ꓥ꓿ ꓳ' ꓟꓽ ꓫꓵꓽ ꓐꓶꓸ ꓓꓴ ꓕꓱ ꓡꓱ ꓬꓰ ꓥ ꓢꓷ ꓐꓯ ꓕꓯ ꓠꓽ ꓠꓲ ꓕꓱ ꓟ ꓗꓪ ꓐꓰ ꓢꓳ ꓣꓴ ꓓꓴ ꓠꓽ ꓠꓲ ꓥ ꓠꓲ ꓮꓽ ꓘꓶꓸ ꓕꓲ ꓓꓱꓽ ꓩꓴ ꓡ ꓥꓳ ꓟ꓾ ꓥ ꓠꓲ ꓮꓽ ꓘꓶꓸ ꓑꓱꓸ ꓓꓯ ꓩꓴ ꓡ ꓥꓳ꓾ ꓠꓴ ꓪꓽ ꓙꓳ ꓖꓶ ꓠꓲꓹ ꓞ ꓚꓵ ꓐꓯˍ ꓟ ꓪꓴꓸ ꓡꓰ ꓐꓯ ꓧꓪꓹ ꓛꓲ ꓶ ꓠꓲ ꓔ ꓥ꓿ ꓣꓳ ꓠꓲ ꓠꓬꓲ ꓠꓹ ꓕꓽ ꓟ-ꓕꓲ 7 ꓕꓱ 1 ꓝꓲꓸ 2 ꓝꓲꓸ ꓗꓪ ꓡꓳꓸ ꓠꓬ ꓕꓯ ꓬꓰ-ꓢꓴ ꓡꓰ ꓟꓸ ꓓ ꓟ ꓠꓬ ꓚꓲ ꓛꓬ ꓧꓶꓸ ꓕꓯ ꓛꓳ ꓳꓸ ꓕꓯ ꓢꓲ ꓢꓳ ꓔꓯ ꓐꓯ ꓖꓶ꓿ ꓠꓴ ꓟꓬ ꓢꓶꓽ ꓗꓪ ꓓꓯꓹ ꓟ ꓢꓲꓹ ꓓꓵꓽ ꓟ ꓟꓶꓸ ꓕꓯ ꓣꓴ꓿ ꓖꓳ ꓕꓯ ꓢꓲ ꓢꓳ ꓟꓬ ꓢꓶꓽ ꓗꓪ ꓓꓯꓹ ꓟ ꓑꓱꓸ ꓛꓲꓽ ꓟ ꓗꓱꓸ ꓠꓽ ꓟ ꓠꓬ ꓠꓴ ꓫꓬꓽ ꓫꓬꓽ ꓡꓰ ꓟꓳꓻ ꓥꓳ ꓙꓳ꓿ ꓖꓳ ꓡꓱ ꓐꓯ ꓕꓯ ꓠꓬ ꓐꓳ ꓡꓳ ꓗꓪ ꓐꓰ ꓢꓳ ꓣꓴ ꓓꓴ ꓠꓬ ꓓꓵꓽ ꓢꓴ ꓓꓵꓽ ꓑꓱꓸ ꓢꓴ ꓑꓱꓸ ꓩ ꓕꓯ ꓠꓬ ꓬꓲ ꓟꓶꓸ ꓕꓯ ꓤꓲ ꓙꓵꓻ ꓢꓯꓼ ꓕꓵꓼ ꓠꓬꓹ ꓕꓽ ꓠꓽ ꓠꓲ ꓛꓳꓽ ꓒꓯꓹ ꓠꓴ ꓖꓶ ꓠꓲ ꓡꓯꓼ ꓫꓵ ꓑꓱꓸ ꓙ ꓡꓯ ꓥ ꓓꓰꓽ ꓖꓶ ꓕꓲ ꓗꓪ ꓑꓱꓸ ꓟꓽ ꓖꓲ ꓡ ꓪ꓾ ꓓꓵꓽ ꓖꓶ ꓓꓵꓽ ꓟꓽ ꓘꓴ ꓡ ꓪ ꓐꓯ ꓓꓴ ꓟ ꓕꓱ ꓡꓱ ꓐꓯ ꓠꓽ ꓔꓳ ꓫꓵꓽ ꓟꓸ ꓟꓲꓽ ꓟ ꓣꓳ ꓐꓱ ꓶ ꓢꓳ ꓣꓴ ꓓꓴ ꓐꓳ ꓡꓳ ꓗꓪ ꓐꓰ ꓕꓱ ꓡꓱ ꓙꓳ꓿ ꓯꓸ-ꓢꓲ-ꓡ 7 ꓕꓱ 10 ꓝꓲꓸ ꓠꓯꓸꓼ ꓗꓪ ꓯꓸ-ꓢꓲ-ꓡ ꓠꓬ ꓪꓴ-ꓢ ꓙꓵꓽ ꓗ ꓢꓳ ꓠꓹ ꓟ ꓢꓳ ꓟꓶ ꓡꓰ ꓟ ꓔꓯ ꓛꓳ ꓠꓹ ꓟ ꓚꓲ ꓛꓬ ꓛꓳ ꓔ ꓟ ꓔꓯ ꓬꓲ-ꓢꓷ-ꓡꓰ ꓡ ꓞꓳ ꓔꓯ ꓟꓸ ꓖꓶ ꓠꓹ ꓟ ꓕꓲ ꓜꓶꓻ ꓡꓱꓸꓼ ꓢꓯꓼ ꓕꓵꓼ ꓥꓳ ꓙꓳ꓿ ꓮ ꓡꓲ ꓠꓬꓲ ꓐꓳ ꓡꓳ ꓗꓪ ꓐꓰ ꓢꓳ ꓣꓴ ꓓꓴ ꓪꓴꓸ ꓕꓲ ꓘꓶꓽ ꓠꓽ ꓠꓲ ꓚꓲ ꓛꓬ ꓓꓽ ꓪꓴꓸ ꓢꓯꓼ ꓕꓵꓼ ꓑꓱꓸ ꓓꓵꓽ ꓟꓯꓼ ꓑꓱꓸ ꓖꓳ ꓡꓱ ꓥ ꓟꓲ ꓛꓳꓽ ꓒꓯꓹ ꓠꓴ ꓖꓶ ꓔꓯ ꓑꓱꓸ ꓙ ꓡꓯ ꓐꓯˍ ꓟ ꓡꓰ ꓐꓰ ꓮꓽ ꓠꓲꓸ ꓐꓯꓼ ꓢꓴ ꓔꓯ ꓥ ꓟꓲ ꓣꓳ ꓠꓲ ꓢꓯꓼ ꓕꓵꓼˍ ꓟ ꓑꓶꓸ ꓓꓴ ꓢꓯꓼ ꓕꓵꓼˍ ꓕꓯ ꓢꓳ ꓥ ꓟꓲ ꓡꓯꓼ ꓥ ꓖꓶ ꓢꓯꓼ ꓕꓵꓼˍ ꓥꓳ ꓠꓴ ꓪꓽ ꓓꓵꓽ ꓙꓳ ꓖꓶ ꓢꓯꓼ ꓕꓵꓼ ꓡꓯ ꓐꓯˍ ꓥꓳ ꓟ ꓕꓱ ꓟ ꓠꓬ ꓣꓳ ꓚꓲꓸˍ ꓟ ꓟꓲꓽ ꓕꓲ ꓟ ꓥ ꓐꓷ꓿ 1 ꓘꓳ-ꓡꓲ-ꓕꓴ 11 ꓕꓱ 1 ꓝꓲꓸ ꓗꓪ ꓡꓳꓸ ꓠꓬ ꓕꓯ ꓒꓳ-ꓡꓳ ꓡꓰ ꓥꓪ ꓠꓬ ꓬꓰ-ꓢꓴ ꓗꓸ ꓠꓯꓸ ꓖꓼ ꓔꓬ ꓥ꓾ ꓠꓴ ꓪꓽ ꓥ ꓟꓲ ꓥꓪ ꓗꓸ ꓠꓯꓸ ꓖꓼ ꓡꓯ ꓐꓰ ꓕꓱ ꓡꓱ ꓟꓸ ꓡꓳ ꓫꓬꓼ ꓐꓷ꓿ ꓬꓲ ꓪꓴꓸ ꓕꓲ ꓘꓶꓽ ꓕꓱ ꓟ ꓥ꓿ ꓠꓬꓲ ꓘꓶꓽ ꓕꓲ ꓘꓶꓽ ꓟꓲꓸ ꓙꓬ ꓗꓪ ꓐꓰ ꓚꓵꓹ ꓢꓴ ꓚꓵꓹ꓾ ꓟꓲꓸ ꓙꓬ ꓗꓪ ꓐꓰ ꓕꓱ ꓡꓱ ꓚꓵꓹ ꓔ ꓟ ꓐꓳ ꓡꓳ ꓡꓰ ꓚꓵꓹ ꓔꓳ ꓫꓬꓼ ꓘꓶꓸ ꓟꓳˍ ꓥ꓿ ꓐꓳ ꓐꓵꓽ ꓑꓱꓸ ꓔ ꓕꓯ ꓖꓳ ꓡꓱ ꓚꓵꓹ ꓔ ꓐꓷ꓿ ꓮ ꓕꓯ ꓗꓷ ꓬꓰ ꓢ ꓡ ꓢꓴ ꓕꓲ ꓜꓴꓻ ꓟ ꓠꓽ ꓠꓲ ꓚꓵꓹ ꓖꓳ ꓡ ꓢꓲ ꓠꓲ ꓖꓪ ꓪꓳꓽ ꓐꓵꓽ ꓟ ꓠꓲ ꓡꓱꓸ ꓔꓲ ꓢꓴ ꓡꓱꓸ ꓔꓲ ꓡꓱꓸ ꓛꓬ ꓢꓴ ꓠꓬꓲꓸ ꓔꓲ ꓢꓴ ꓠꓬꓲꓸ ꓔꓲ ꓪꓳꓽ ꓡꓰ ꓔ ꓥ꓿ ꓪꓳꓽ ꓐꓵꓽ ꓑꓱꓸ ꓔ ꓕꓽ ꓣꓳ ꓚꓵ ꓐꓰ ꓠꓽ ꓠꓬꓲ ꓕꓲ ꓗ ꓥꓳ꓿ ꓠꓬꓲ ꓟ ꓠꓲ ꓚꓵ ꓚꓵ ꓖꓳ ꓬꓲ ꓕꓽ ꓖꓪ ꓕꓲ ꓟ ꓜ ꓟꓳ ꓟꓽ ꓜꓳꓽ ꓖꓪ ꓡꓯꓼ ꓟꓰ ꓢꓲ ꓠꓬꓲꓸ ꓕꓲ ꓬꓯꓼ ꓢꓴ ꓦꓯꓼ ꓟꓽ ꓦꓯꓼ ꓡꓱꓸ ꓖꓯ ꓢꓴ ꓦꓯꓼ ꓟꓽ ꓦꓯꓼ ꓬꓲ ꓖꓳ ꓡꓱ ꓗꓹ ꓚꓰꓼ ꓓꓴ ꓟ ꓥ ꓪ꓿ ꓪꓳꓽ ꓐꓵꓽ ꓑꓱꓸ ꓔ ꓕꓽ ꓣꓳ ꓖꓶ ꓜꓲ ꓜꓲ ꓡꓰ ꓟꓽ ꓔꓱꓹ ꓠꓬꓲ ꓧꓪ ꓠꓬ ꓜꓲ ꓜꓲ ꓔꓱꓹ ꓠꓬꓲ ꓕꓽ ꓪꓳꓸ ꓡꓰ ꓟꓳꓻ ꓥꓳ꓿ ꓳꓸ ꓟ ꓠꓬ ꓮꓸ ꓫꓵ ꓪꓴꓸ ꓠꓬꓲ ꓥ ꓐꓯ ꓔꓯ ꓟꓲꓸ ꓙꓬ ꓢꓲ ꓗꓪ ꓠꓽ ꓠꓲ ꓥ ꓠꓲ ꓕꓱ ꓡꓱ ꓚꓵꓽ ꓔ ꓥꓪ ꓙꓳ ꓕꓲ ꓣꓳ ꓟ ꓠꓽ ꓗꓷ ꓢ ꓗꓪ ꓐꓳ ꓡꓳ ꓚꓳ ꓒꓯꓹ ꓔꓯ ꓠꓯ ꓠꓬꓲꓸ ꓚꓬ ꓬꓯꓼ ꓪ ꓠꓬꓲꓸ ꓕꓲ ꓡꓱꓹ ꓬꓯꓼ ꓪ ꓬꓲ ꓛꓲ ꓒꓯꓹ ꓡꓯꓼ ꓒꓯꓹ ꓟꓲ ꓠꓽ ꓬꓲ ꓢꓴ ꓙꓳ ꓐꓷˍ ꓥꓳ꓿ ꓖꓳ ꓟ ꓗꓪ ꓐꓰ ꓣꓳ ꓢꓳ ꓓꓴ ꓠꓬ ꓟ-ꓕꓲ ꯊꓳ ꓶ 18 ꓕꓱ 15 ꓝꓲ ꓗꓪ ꓠꓴ ꓬꓲꓼ ꓠꓴ ꓠꓬꓲ ꓪꓴ-ꓢ ꓚꓱꓹ ꓗꓪ ꓐꓰ ꓪꓴꓸ ꓙꓰ ꓥꓳꓽ ꓙꓰˍ ꓟ ꓠꓴ ꓢꓷꓸ ꓔ ꓕꓯ ꓠꓴˍ ꓐꓰ ꓬꓲˍ ꓡꓰ ꓙꓰ ꓢꓲ ꓠꓲ ꓬꓲ ꓝꓴꓲ ꓖꓴ ꓟꓴ ꓖꓶ ꓙꓳ꓿ ꓐꓽ ꓡ ꓕ ꓟꓵ ꓕꓽ ꓚ ꓚꓳ ꓛꓳꓽ ꓒꓯꓹ ꓕꓱ ꓡꓱ ꓥ ꓐꓯ ꓢꓲ ꓠꓲ ꓢꓲ ꓡꓲ ꓐꓰ ꓕꓱ ꓡꓱ ꓐꓯ ꓖꓶ ꓙꓳ꓿ ꓳꓸ ꓟ ꓠꓬ ꓠꓵꓻ ꓠꓲꓹ ꓗꓪ ꓐꓰ ꓐꓳ ꓡꓳ ꓠꓬ ꓟꓲ ꓕꓯ ꓖꓳ ꓖꓰ ꓕꓯ ꓗꓷ ꓢ ꓟ ꓡꓱꓸꓼ ꓥ ꓟꓲ ꓠꓲꓹ ꓞ ꓔꓴ ꓟ ꓥ ꓠꓲ ꓔ ꓑꓳꓸ ꓖꓳ ꓡ ꓕꓽ ꓠꓴ ꓠꓲꓹ ꓞ ꓔꓴ ꓐꓯ ꓓꓴ ꓟ ꓠꓴ ꓛꓲ ꓒꓯꓹ ꓟ ꓠꓲꓹ ꓞ ꓔꓱꓹ ꓐꓯˍ ꓟ ꓡꓰ ꓐꓰ ꓜ ꓟꓴ ꓟ ꓜ ꓟꓴ ꓐꓯˍ ꓟ ꓡꓰ ꓐꓰ ꓠꓬꓲꓸ ꓟꓲ ꓣꓳ ꓦ ꓡꓱ ꓢꓴ ꓪꓴ-ꓢ ꓤ ꓠꓱ ꓐꓴ ꓥ ꓟꓲ ꓐꓳ ꓡꓳ ꓟꓸ ꓟꓲ ꓗꓪ ꓐꓰ ꓢꓳ ꓣꓳ ꓓꓴ ꓙꓳˍ ꓟ ꓠꓬ ꓡꓱꓸ ꓖꓰ ꓥꓳꓽ ꓖꓰ ꓢꓴ ꓡꓯꓼ ꓟꓽ ꓛꓲ ꓡꓰ ꓢꓴ ꓕꓱ ꓫꓵꓽ ꓔꓯ ꓠꓬ ꓢꓲ ꓡꓲ ꓐꓰ ꓢꓴ ꓮꓽ ꓘꓶꓸ ꓟꓽ ꓢꓷꓸ ꓡꓰ ꓠ ꓕꓱ ꓡꓱ ꓘꓶꓸ ꓖꓶ ꓠꓹ ꓟ ꓟꓸ ꓖꓶ ꓠꓹ ꓟ ꓖꓳ ꓙ ꓠꓹ ꓟ ꓠꓴ ꓐꓰ ꓬꓲ ꓡꓰ ꓖꓰ ꓠꓴ ꓠꓬꓲꓽ ꓫꓵꓸ ꓓꓰ ꓬꓲ ꓝꓴꓲ ꓮꓽ ꓙꓵ ꓐꓯ ꓖꓳ ꓟꓳꓸ ꓖꓶ꓿ ꓪꓴꓸ ꓡꓰ ꓖꓶ ꓟꓽ ꓠ ꓠꓹ ꓡ ꓕꓯ ꓟꓲꓽ ꓙ ꓢꓴ ꓥ ꓡ ꓟꓲꓽ ꓡꓳꓸ ꓢꓴ ꓥ ꓡ ꓮ ꓔꓯ ꓤ ꓠꓴ ꓓꓯꓽ ꓢ ꓣꓳ ꓐꓯ ꓙ ꓙꓳ ꓫꓵꓽ ꓕꓲ ꓟ ꓧꓳꓽ ꓢꓲ ꓟꓽ ꓪꓳꓹ ꓘꓶꓸ ꓖꓳ ꓕꓱ ꓡꓱ ꓐꓯꓳ ꓡꓯ ꓥ꓿ ꓳꓸ ꓟ ꓠꓬ ꓠꓵꓻ ꓠꓲꓹ ꓗꓪ ꓐꓰ ꓖꓳ ꓙ ꓡꓯꓽ ꓘꓳˍ ꓟ ꓬꓲ ꓟꓸ ꓟꓲ ꓣꓳ ꓐꓱ ꓶ ꓢꓳ ꓣꓳ ꓓꓴ ꓕꓱ ꓡꓱ ꓙꓳ ꓐꓷ꓿ ꓖꓳ ꓟ ꓡꓰ ꓟꓽ ꓞꓲ ꓢ ꓟ ꓕꓲ ꓟ ꓗꓪ ꓓꓵꓽ ꓙ ꓠꓬꓲˍ ꓕꓯ ꓐꓳ ꓡꓳ ꓕꓲ ꓐꓱ ꓟ ꓠꓯꓹ ꓬꓲ ꓓꓯꓽ ꓢꓲ ꓗꓪ ꓚ ꓙꓳ ꓫꓵꓽ ꓕꓲ ꓜꓴ ꓙꓳ ꓥ꓿ ꓪꓴꓽ ꓐꓵꓽ ꓟ ꓠꓬ ꓢꓳ ꓠꓽ ꓑꓱꓸ ꓡꓰ ꓑꓱꓸ ꓟꓽ ꓘꓴ ꓘꓴ ꓖꓳ ꓠ ꓖꓳ ꓑꓱꓸ ꓠ ꓑꓱꓸ ꓓꓵꓽ ꓠ ꓓꓵꓽ ꓬꓰˍ ꓟ ꓗꓪ ꓠꓽ ꓐꓳ ꓡꓳ ꓟ ꓠꓽ ꓖꓪ ꓖꓶ ꓖꓶ ꓠꓬ ꓚ ꓡꓳꓹ ꓙꓳ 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 ꓔꓲ ꓢꓲ ꓚ ꓡ ꓗꓹ ꓡ ꓪꓴꓽ ꓐꓵꓽ ꓟꓳꓻ ꓟ ꓔꓯ ꓪꓴꓽ ꓐꓵꓽ ꓟ ꓡꓰ ꓑꓱꓸ ꓟꓽ ꓘꓴˍ ꓟ ꓗꓪ ꓬꓲ ꓕꓲ ꓧꓪꓹ ꓬꓲ ꓓꓯꓽ ꓢ ꓜꓶꓽ ꓙꓳ ꓢꓲ ꓗꓹ ꓛꓲ ꓛꓲˍ ꓐꓰ ꓠꓲ ꓚꓳ ꓐꓳ ꓖꓰ ꓠꓲ ꓖꓶ ꓖꓶ ꓚ ꓐꓳ ꓖꓰ ꓠꓲ ꓖꓶ ꓖꓶ ꓔꓲ ꓚ ꓚꓳ ꓐꓷˍ ꓪꓴꓸ ꓫꓵꓽ ꓖꓶ ꓟꓳꓻˍ ꓥ꓿ ꓖꓳ ꓟ ꓬꓲ ꓔꓯ ꓓꓴ ꓠꓽ ꓠꓲ ꓮꓸ ꓫꓵ ꓥ ꓐꓷ ꓥ ꓐꓯ ꓕꓽ ꓠꓽ ꓠꓲ ꓬꓲ ꓮ ꓡꓲ ꓔ ꓠꓲ ꓪꓴꓸ ꓡꓰ ꓚ ꓚꓳ ꓥ ꓐꓯ ꓕꓽ ꓠꓽ ꓠꓲ ꓮ ꓡꓲ ꓕꓲ ꓘꓴꓸ ꓟ ꓗꓪ ꓞꓳ ꓐꓳ ꓡꓳ ꓟ ꓟꓬꓽ ꓜꓲ ꓬꓰ ꓪꓴꓸ ꓗꓪ ꓠꓲ ꓞꓳ ꓤ ꓟꓬꓽ ꓜꓲ ꓬꓰ ꓠꓴ ꓪꓽ ꓙꓳ ꓙꓳ ꓡꓯꓽ ꓘꓳ ꓔꓯ ꓛꓱ ꓕꓲ ꓜꓴ ꓕꓲ ꓛꓱ ꓟ ꓗꓪ ꓠꓽ ꓠꓲ ꓑꓱꓸ ꓢꓴ ꓟꓽ ꓡꓳ ꓪꓴꓸ ꓜꓴ ꓟꓽ ꓖꓬ ꓪꓴꓸ ꓗꓪ ꓔ ꓙ ꓪꓴꓸ ꓗꓪ ꓔ ꓙ ꓐꓯ ꓓꓴ ꓟ ꓟꓲꓽ ꓒꓯꓽ ꓢꓴ ꓟ ꓟꓲꓽ ꓐꓱ ꓢꓴ ꓟ ꓠꓽ ꓠꓲ ꓖꓳ ꓐꓳ ꓖꓳ ꓙꓳ ꓙꓳ ꓢꓲ ꓣꓳ ꓖꓴ ꓕꓲ ꓧꓪ ꓠꓽ ꓮ ꓣꓳ ꓖꓴ ꓖꓳ ꓢꓴ ꓟꓽ ꓡꓳ ꓢꓲ ꓐꓷ ꓬꓲ ꓓꓳꓽ ꓙꓳ ꓕꓲ ꓐꓱ ꓟ ꓠꓬ ꓔ ꓙꓰ ꓟꓽ ꓥ ꓠꓬ ꓙꓳ ꓬꓲ ꓓꓳꓽ ꓕꓲ ꓛꓱ ꓟ ꓗꓪ ꓓꓵꓽ ꓢꓴ ꓟꓽ ꓡꓳ ꓢꓲ ꓐꓷ ꓠꓲ ꓞꓹ ꓗꓪ ꓚ ꓐꓯ ꓓꓴ ꓟ ꓪꓴꓸ ꓡꓰ ꓠꓬꓲ ꓠꓽ ꓢꓲ ꓟꓬ ꓢꓶꓽ ꓠꓲ ꓡꓳꓸ ꓠꓬꓲ ꓢꓲ ꓠꓲ ꓕꓲ ꓗꓪ ꓛꓸ ꓢꓶꓽ ꓥ ꓕꓲ ꓑꓶꓸ ꓟ ꓛꓵꓽ ꓟꓽ ꓓ ꓐꓷ ꓥ ꓕꓲ ꓗꓪ ꓛꓵꓽ ꓙ ꓬꓰ ꓠ ꓔ ꓐꓷ ꓥ ꓐꓯ ꓟ ꓟꓲꓽ ꓔꓯ ꓡꓳꓸ ꓠꓬꓲ ꓢꓲ ꓠꓲ ꓐꓱ ꓖꓶ ꓢꓴ ꓕꓲ ꓗꓪ ꓬꓰ ꓠꓽ ꓔ ꓐꓷ꓾ ꓕꓲ ꓗꓪ ꓬꓰ ꓠꓽ ꓔ ꓐꓷ꓿ ꓒꓯꓼ ꓢꓴ ꓟ ꓠꓽ ꓠꓲ ꓪꓴꓻ ꓐꓵꓽ ꓟꓳꓻ ꓟ ꓔꓯ ꓢ ꓗꓪ ꓚ ꓚꓪ ꓓꓴ ꓟ ꓕꓱ ꓡꓱ ꓔ ꓐꓷ꓿ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓡꓳꓸ ꓠꓬ ꓕꓯ 1 ꓕꓲ-ꓟꓳ-ꓕꓲ-ꓪꓴ ꯊꓳ ꓶ 5 ꓕꓱ 17 ꓝꓲ ꓠꓯꓸꓼ ꓗꓪ ꓟꓬꓱꓽ ꓡꓳꓸ ꓢꓴ ꓐꓯˍ ꓟ ꓠꓽ ꓠꓲ ꓕꓱ ꓡꓱ ꓡꓳꓸ ꓠꓬꓲ ꓢꓴ ꓠꓯ ꓮ ꓡꓲ ꓕꓲ ꓘꓴꓸ ꓗꓪ ꓮ ꓗꓪ ꓢꓯꓼ ꓐꓽ ꓐꓷ ꓥ꓾ ꓪꓴ-ꓢ ꓤ ꓠꓱ ꓕꓲ ꓜꓴꓻ ꓟ꓾ ꓪꓴ-ꓢ ꓮ ꓣꓳ ꓤ ꓕꓲ ꓜꓴꓻ ꓟ ꓮ ꓗꓪ ꓢꓯꓼ ꓐꓽ ꓐꓷ ꓥ ꓐꓯ ꓓꓴ ꓟ ꓔꓱꓹ ꓠꓬꓲ ꓡꓳꓸ ꓠꓬꓲ ꓢꓴ꓾ ꓟꓲꓽ ꓙ ꓢꓴ꓾ ꓟꓲꓽ ꓡꓳꓸ ꓢꓴ꓾ ꓟꓸ ꓒ ꓐꓴ ꓕꓱ ꓕꓲ ꓜꓴꓻ ꓟ ꓠꓽ ꓠꓲ ꓕꓲ ꓘꓴꓸ ꓟ ꓗꓪ ꓖꓳ ꓕꓲ ꓦꓲ ꓟ ꓮꓸ ꓔꓯ ꓪꓴꓽ ꓧꓶ ꓐꓷ ꓥ꓾ ꓮꓸ ꓔꓯ ꓢꓯꓼ ꓐꓽ ꓐꓷ ꓥ꓾ ꓕꓱ ꓟ ꓕꓱ ꓡꓱ ꓠꓲꓽ ꓟ ꓕꓲ ꓗꓪ ꓙꓬ ꓔꓬ ꓐꓷ ꓥ ꓐꓯˍ ꓟ ꓕꓱ ꓡꓱ ꓡꓳꓸ ꓠꓽ ꓟ ꓐꓱ ꓣꓳ ꓔꓯˍ ꓟꓲ ꓔꓯ ꓢꓳ ꓓꓴ ꓟꓲ ꓐꓬꓱꓼ ꓘꓶꓽ ꓕꓱ ꓡꓱ ꓙꓳˍ ꓥ꓿ ꓡꓳꓸ ꓢꓴ ꓠꓬ ꓕꓲ ꓕꓲˍ ꓡꓰ ꓡꓳꓸ꓾ ꓙꓵꓽ ꓢꓴ ꓠꓬ ꓬꓲ ꓜꓲ ꓐꓰ ꓙꓵꓽ ꓐꓯˍ ꓟ ꓡꓰ ꓐꓰ꓿ ꓕꓱ ꓗꓪ ꓕꓲ ꓡꓬ ꓛꓲ ꓥ ꓥ꓾ ꓖꓳ ꓡꓬ ꓛꓲ ꓥ ꓐꓯˍ ꓟ ꓕꓱ ꓡꓱ ꓶꓼ ꓜ ꓗꓪ ꓚꓳ꓾ ꓪꓴꓻ ꓐꓵꓽ ꓟꓳꓻ ꓟ ꓗꓪ ꓚꓳ꓾ ꓗ ꓑꓳꓸ ꓖꓰ ꓠꓲ ꓚꓳ ꓑꓳꓸ ꓖꓰ ꓠꓲ ꓠꓬꓲ ꓠꓽ ꓚꓳˍ ꓟ ꓡꓰ ꓐꓰ꓿ ꓠꓬꓲꓸ ꓟꓲ ꓣꓳ ꓘꓴ ꓜꓲ ꓞꓳ ꓗꓪ ꓥ ꓟꓲ ꓟꓲ ꓕꓯ ꓶꓼ ꓜ ꓗꓪ ꓡꓳꓸ ꓟꓳꓻ ꓘꓶꓻ ꓢꓴ ꓪꓴ-ꓢ ꓡꓰ ꓡꓯꓼ ꓫꓴ ꓖꓶ ꓔ ꓢꓴ ꓐꓴ ꓬꓲ ꓖꓳ ꓡꓱ ꓮꓽ ꓚꓵ ꓐꓰ ꓡꓳꓸ ꓢꓲ ꓠꓲ ꓮ ꓡꓲ ꓕꓲ ꓘꓴꓸ ꓗꓪ ꓥ ꓟꓲ ꓟꓽ ꓠꓬꓲꓸ ꓕꓲ ꓠꓽ ꓟꓽ ꓢꓯꓼ ꓐꓽ ꓠꓽ ꓕꓲ ꓡꓲꓹ ꓐꓰ ꓑꓱꓸ ꓔ ꓟ ꓪꓴꓻ ꓐꓵꓽ ꓕꓱ ꓟ ꓦꓲ ꓗꓪ ꓑ ꓛꓲ ꓑꓱꓸ ꓛꓲ ꓠꓽ ꓟ ꓐꓱ ꓟ ꓬꓲ ꓖꓳ ꓡꓱ ꓟꓲꓽ ꓟꓯꓻ ꓢꓴ ꓟ ꓠꓽ ꓠꓲ ꓬꓲ ꓓꓯꓽ ꓢꓲ ꓗꓪ ꓜꓲꓼ ꓚꓪ ꓢꓴ ꓕꓲ ꓜꓴ ꓟ ꓥ ꓐꓷ꓿ ꓬꓲ-ꓫꓲ-ꓚꓲ 33 ꓕꓱ 1 ꓝꓲꓸ ꓗꓪ ꓥ ꓟꓲ ꓡꓳꓹ ꓜꓳ ꓦꓲ ꓗꓪ ꓔꓬ ꓢꓲ ꓠꓲ ꓬꓲ-ꓢꓷ-ꓡꓰ ꓐꓴ ꓔꓯ ꓡꓳꓸ ꓠꓽ ꓟ ꓪꓴ-ꓢ ꓡꓰ ꓬꓲ-ꓫꓲ-ꓚꓲ ꓔꓯ ꓢꓲ ꓚꓰꓸ ꓔ ꓥ ꓙꓳ꓿ ꓦꓲ ꓪꓴꓸ ꓗꓪ ꓡꓳꓹ ꓟ꓾ ꓪꓴꓸ ꓗꓪ ꓡꓳꓹ ꓟ꓾ ꓪꓴꓸ ꓚꓱꓹ ꓟ ꓢꓯꓼ ꓐꓽ ꓣꓳ ꓟ꓾ ꓪꓴꓸ ꓗꓪ ꓠꓲꓽ ꓢ ꓢꓯꓼ ꓕꓵꓼ꓾ ꓪꓴꓸ ꓗꓪ ꓐꓯ ꓓꓴ ꓟ ꓕꓱ ꓡꓰ ꓙꓳ ꓗꓽ ꓖꓶ ꓢꓴ ꓬꓲꓼ ꓠꓬꓲꓸ ꓖꓶ ꓢꓴ ꓥ ꓐꓷ ꓐꓰ ꓢꓷ ꓪ ꓓꓻ ꓡꓳ꓿ ꓕꓱ ꓟ ꓡꓰ ꓟꓽ ꓞꓲ ꓐꓳ ꓡꓳ ꓕꓲ ꓐꓱ ꓐꓱ ꓟ ꓠꓽ ꓠꓲ ꓡꓲ ꓘꓶꓽ ꓕꓲ ꓘꓶꓽ ꓗꓪ ꓠꓽ ꓠꓲ ꓐꓳ ꓡꓳ ꓕꓲ ꓐꓱ ꓐꓱ ꓟ ꓠꓽ ꓠꓲ ꓑꓱꓸ ꓖꓶ ꓬꓲ ꓟꓽ ꓑꓱꓸ꓿ ꓬꓲ ꓓꓯꓽ ꓢ ꓖꓶ ꓟꓽ ꓚ꓿ ꓖꓳ ꓡꓱ ꓥ ꓟꓲ ꓐꓯ ꓙꓲ ꓐꓯ ꓙꓲ ꓢꓴ ꓥ ꓤ ꓢꓴ ꓥ ꓕꓱ ꓡꓱ ꓖꓰ ꓚꓪ ꓥ꓿ ꓬꓲ ꓪꓽ ꓪꓴꓻ ꓐꓵꓽ ꓑꓱꓸ ꓔ ꓓꓴ ꓟ ꓠꓬ ꓬꓲ ꓦꓲ ꓗꓪ ꓑꓱꓸ ꓓꓵꓽ ꓖꓬ ꓟ ꓑꓶꓸ ꓓꓴ ꓖꓪ ꓐꓯ ꓐꓯ ꓙꓲ ꓢꓲ ꓗꓪ ꓕꓱ ꓡꓱ ꓚꓳ ꓔꓳ ꓫꓵꓽ ꓟꓲ ꓕꓲ ꓐꓱ ꓙꓳˍ ꓢ ꓐꓷˍ꓿ ꓖꓳ ꓟ ꓫꓵꓽ ꓪꓴꓸ ꓠꓬꓲ ꓕꓱ ꓡꓱ ꓚꓳꓸ ꓥ ꓢꓷ ꓐꓯ ꓕꓽ ꓠꓲ ꓪꓴꓸ ꓗꓪ ꓠꓽ ꓬꓲ ꓕꓱ ꓡꓱ ꓡꓳ ꓡꓳꓹ ꓖꓰ ꓥꓳ ꓐꓯ꓾ ꓪꓴꓸ ꓗꓪ ꓢꓲꓹ ꓓꓵꓽ ꓕꓲ ꓓꓵꓽ ꓙꓳˍ ꓥ꓾ ꓪꓴꓸ ꓗꓪ ꓮꓸ ꓙꓳˍ ꓥ꓾ ꓪꓴꓸ ꓗꓪ ꓙꓬ ꓙꓳˍ ꓥ꓾ ꓪꓴꓸ ꓗꓪ ꓡꓳ ꓣꓳ ꓙꓳˍ ꓥ꓿ ꓖꓳ ꓡꓱ ꓥ ꓟ ꓑꓶꓸ ꓓꓴ ꓪꓴꓸ ꓗꓪ ꓟꓽ ꓜꓯꓼ ꓠꓽ ꓟ ꓐꓱ ꓕꓱ ꓡꓱ ꓖꓰ ꓡꓯ꓾ ꓕꓱ ꓡꓱ ꓖꓰ ꓡꓯ ꓐꓯ ꓠꓴ ꓟ ꓬꓲ ꓠꓯꓼ ꓠꓲ ꓶꓼ ꓜ ꓗꓪ ꓕꓱ ꓡꓱ ꓔꓱꓹ ꓠꓬꓲ ꓢꓲ ꓠꓲ ꓟꓲꓽ ꓑꓶꓸ ꓟ ꓜꓳꓽ ꓡ ꓠ ꓟꓯꓻ ꓘꓴ ꓡ ꓠ ꓠꓬ ꓛꓲ ꓠꓹ ꓟ ꓐꓱ ꓶ ꓟ ꓙ ꓖꓴ ꓗꓪ ꓗꓽ ꓔ ꓓꓴ ꓮꓸ ꓫꓵ ꓙꓳˍ ꓐꓯ ꓓꓴ ꓟ ꓕꓱ ꓡꓱ ꓡꓳꓸ ꓠꓬꓲ ꓢꓴ ꓜꓻ ꓜꓲ ꓡꓰ ꓜꓳꓽ ꓢꓴ ꓕꓱ ꓡꓱ ꓙꓳ ꓚꓰꓼ ꓐꓷ꓿ ꓖꓳ ꓟ ꓠꓬ ꓫꓵꓽ ꓥ ꓡ꓿ ꓣꓳ ꓟ ꓕꓳ ꓶ 12 ꓕꓱ 8 ꓝꓲꓸ ꓗꓪ ꓡꓳꓸ ꓠꓬ ꓕꓯ ꓘꓶꓸ ꓢꓴ ꓥ ꓕꓯ ꓠꓽ ꓠꓲꓹ ꓠꓵ ꓡꓱꓼ ꓡꓰ ꓘꓶꓸ ꓠꓯꓹ ꓡꓳ꓿ ꓧꓳꓽ ꓢꓴ ꓠꓬ ꓕꓲ ꓕꓲ ꓡꓰ ꓧꓳꓽ ꓠ ꓔ ꓥ꓿ ꓧꓳꓽ ꓢꓴ ꓘꓶꓸ ꓢꓴ ꓐꓯˍ ꓟ ꓠꓽ ꓠꓲ ꓬꓲ ꓐꓽ ꓢꓲ ꓗꓪ ꓔꓱꓹ ꓠꓬꓲ ꓢꓲ ꓶꓽ ꓜ ꓗꓪ ꓡꓱ ꓠꓬ ꓢꓶꓽ ꓟ ꓡꓱ ꓟꓴ ꓘꓴ ꓢꓴ ꓕꓲ ꓜꓴꓻ ꓟ ꓬꓲ ꓐꓽ ꓢꓲ ꓗꓪ ꓚꓳ ꓙ ꓢꓴ ꓟ ꓪꓴꓸ ꓟ ꓠꓽ ꓠꓲ ꓮ ꓟꓲꓽ ꓕꓯꓽ ꓢꓲ ꓗꓪ ꓮꓸ ꓫꓵ ꓔꓳꓹ ꓣꓳ ꓡ ꓮ ꓡꓲ ꓗꓹ ꓐꓯ ꓠꓴ ꓟ ꓔꓯ ꓟꓴ ꓘꓴ ꓢꓴ ꓠꓬꓲꓸ ꓟꓲ ꓣꓳ ꓘꓴ ꓜꓲ ꓞꓳ ꓗꓳꓸ ꓡꓳ ꓗꓪ ꓥ ꓟꓲ ꓟꓲꓽ ꓕꓯꓽ ꓢꓲ ꓗꓪ ꓟꓴ ꓘꓴˍ ꓟ ꓪꓴ-ꓢ ꓡꓰ ꓡꓯꓼ ꓫꓴ ꓖꓶ ꓢꓴ ꓠꓬ ꓬꓲ ꓖꓳ ꓡꓱ ꓟꓲꓽ ꓟ ꓖꓳ ꓡꓱ ꓬꓰ ꓢꓲ ꓠꓬꓲ ꓘꓴ ꓜꓲ ꓞꓳ ꓕꓱ ꓟ ꓕꓲ ꓗꓪ ꓕꓲ ꓗ ꓡ ꓠꓹ ꓥ꓾ ꓠꓬꓲꓸ ꓟꓲ ꓕꓲ ꓘꓶꓽ ꓟ ꓕꓲ ꓘꓴꓸ ꓟ ꓗꓪ ꓕꓲ ꓔ ꓐꓷ ꓥ꓾ ꓟꓸ ꓒꓬꓽ ꓢꓴ ꓟ ꓕꓲ ꓡꓶ ꓥ꓾ ꓮ ꓟꓶ ꓕꓲ ꓔ ꓖꓶ ꓠꓲꓹ ꓘꓴꓽ ꓠꓯꓸꓼ ꓗꓪ ꓠꓲ ꓓꓳꓼ ꓓꓯꓹ ꓥ ꓐꓯˍ ꓟ ꓕꓱ ꓡꓱ ꓐꓰ ꓟꓴ ꓘꓴˍ ꓟ ꓡ ꓞꓳˍ ꓟꓲ ꓣꓱꓽ ꓬꓯꓼ ꓢꓲ ꓐꓷ꓿ ꓖꓳ ꓟ ꓔꓯ ꓠꓬ ꓪꓴ-ꓢ ꓡꓰ ꓣꓳ ꓟ ꓕꓳ ꓶ 12 ꓕꓱ 8 ꓝꓲꓸ ꓗꓪ ꓟꓲꓽ ꓐꓬꓱꓼ ꓘꓶꓽ ꓠꓴ ꓔꓯ ꓮ ꓡꓲ ꓕꓲ ꓟꓲꓽ ꓖꓶ ꓡ ꓠꓬ ꓖꓳ ꓟ ꓔꓯ ꓬꓲ ꓜꓲꓸ ꓐꓰ ꓢꓯꓼ ꓕꓵꓼ ꓢꓲ ꓠꓲ ꓮꓽ ꓙꓵ ꓡꓱꓸꓼ ꓠꓬ ꓕꓲ ꓠꓲꓹ ꓕꓲ ꓪꓺꓼ ꓡꓰ ꓦꓲ ꓗꓪ ꓛꓲ ꓠꓹ ꓟ ꓙꓬ ꓝꓲꓸ ꓕꓽ ꓜꓽ ꓠꓹ ꓟ ꓪꓽ ꓖꓪ ꓡ ꓕꓯ ꓪꓽ ꓬꓯꓼ ꓡ ꓕꓯ ꓜꓽ ꓠꓹ ꓟ ꓜꓽ ꓓꓴ ꓙꓽ ꓖꓶˍ ꓟ ꓗꓪ ꓕꓲ ꓠꓲꓹ ꓕꓲ ꓪꓺꓼ ꓢꓯꓼ ꓕꓵꓼ ꓢꓲ ꓪꓴꓽ ꓐꓵꓽ ꓠꓽ ꓠꓲ ꓗꓪ ꓬꓲ ꓦꓲ ꓑ ꓛꓲ ꓑꓱꓸ ꓓꓵꓽ ꓬꓰ ꓓꓴ ꓟ ꓥ ꓪ꓿ ꓖꓳ ꓡꓱ ꓗꓷ ꓡꓰ ꓕꓯ ꓗꓹ ꓘꓶꓽ ꓓꓳ ꓟꓽ ꓓ ꓪꓽ ꓬꓯꓼ ꓡ ꓢꓲ ꓠꓲ ꓮꓽ ꓙꓵ ꓬꓲ ꓐꓽ ꓢꓲ ꓗꓪ ꓙꓰ ꓟꓽ ꓓ ꓡꓯ ꓕꓯ ꓦꓲ ꓘꓴꓽ ꓗꓪ ꓢ ꓢ ꓠꓬꓲ ꓢꓲ ꓜꓽ ꓠꓬꓲ ꓕꓲ ꓖꓼ ꓟꓲꓽ ꓑꓶꓸ ꓟ ꓟꓲꓽ ꓕꓯꓽ ꓢꓴ ꓔꓯ ꓟꓳꓸ ꓧꓳꓹ ꓡꓯꓽ ꓧꓳꓹ ꓢꓲ ꓕꓲ ꓠꓲꓹ ꓕꓲ ꓪꓺꓼ ꓕꓱ ꓡꓱ ꓙꓽ ꓖꓶ ꓗꓴꓸ ꓔꓳ ꓫꓬꓼ ꓐꓷ꓿ ꓠꓬꓲꓸ ꓟꓲ ꓣꓳ ꓘꓴ ꓜꓲ ꓞꓳ ꓗꓳꓸ ꓡꓳ ꓗꓪ ꓥ ꓟꓲ ꓕꓲ ꓣꓳ ꓕꓲ ꓟꓲꓽ ꓟꓯꓼ ꓕꓲ ꓣꓳ ꓕꓲ ꓚꓱꓹ ꓟꓯꓼ ꓢꓲ ꓠꓲ ꓧꓳꓹ ꓡꓯꓽ ꓧꓳꓽˍ ꓟ ꓡꓲ ꓟ ꓡꓰ ꓠꓴ ꓠꓽ ꓬꓲ ꓓꓯꓽ ꓢ ꓙꓳ ꓣꓳ ꓓꓯ ꓚꓳ ꓫꓵꓽ ꓕꓱ ꓟ ꓬꓲ ꓖ ꓡꓰ ꓟꓽ ꓥ ꓟꓽ ꓐꓯ ꓡꓯꓽ ꓧꓳ꓿ ꓠꓴ ꓮ ꓡꓲ ꓓꓯ ꓖꓶ ꓓꓯ ꓠꓴ ꓟꓲꓽ ꓠꓴ ꓬꓰ ꓠꓴ ꓟꓲꓽ ꓐꓬꓱꓼ ꓘꓶꓽ ꓗꓪ ꓠꓴ ꓬꓰ ꓥꓪ ꓟꓲꓽ ꓐꓬꓱꓼ ꓘꓶꓽ ꓗꓪ ꓥꓪ ꓬꓰ ꓥꓪ ꓔꓯ ꓡꓯꓼ ꓙꓱ ꓡ ꓟ ꓟꓲꓽ ꓠꓬ ꓥꓪ ꓬꓰ ꓢꓲ ꓠꓲ ꓕꓲ ꓠꓲꓹ ꓕꓲ ꓪꓺꓼ ꓦꓲ ꓗꓪ ꓛꓲ ꓠꓹ ꓟ ꓐꓱ ꓟ ꓟꓴꓽ ꓗꓪ ꓦꓲ ꓗꓪ ꓛꓲ ꓠꓹ ꓟ ꓐꓱ ꓟ ꓠꓬꓲꓸ ꓟꓲ ꓟꓲ ꓠꓯ ꓗꓪ ꓢꓯꓸ ꓔꓬ ꓕꓯ ꓣꓳ ꓪꓴ-ꓢ ꓤ ꓠꓱ ꓐꓴˍ ꓟꓲ ꓬꓲ ꓖꓳ ꓡꓱ ꓬꓰ ꓙꓲꓽ ꓙꓳˍ ꓐꓷ ꓐꓰ ꓦꓴ ꓟ ꓠꓬ ꓧꓳꓹ ꓡꓯꓽ ꓧꓳˍ ꓟ ꓔꓯ ꓟꓳꓸ ꓐꓳ ꓡꓳ ꓟꓸ ꓟꓲ ꓗꓪ ꓐꓰ ꓢꓪꓸ ꓔꓯ ꓧꓳꓹ ꓡꓯꓽ ꓧꓳ ꓪꓽ ꓡꓯꓽ ꓧꓳˍ ꓟ ꓕꓲ ꓠꓲꓹ ꓕꓲ ꓪꓺꓼ ꓟ ꓠꓲꓹ ꓟ ꓠꓬꓲꓸ ꓟꓲ ꓣꓳˍ ꓟꓲ ꓬꓲ ꓪꓽ ꓡꓰ ꓐꓰ ꓙꓳ ꓠ ꓗꓹ ꓥ ꓐꓰ ꓕꓲ ꓘꓶꓽ ꓕꓲ ꓗꓪ ꓥ꓿ ꓠꓬꓲ ꓘꓶꓽ ꓕꓲ ꓘꓶꓽ ꓐꓳ ꓡꓳ ꓗꓪ ꓐꓰ ꓢꓳ ꓣꓴ ꓓꓴ ꓠꓬꓲꓽ ꓟ ꓕꓲ ꓟ ꓙꓳˍ ꓟ ꓠꓬ ꓮꓸ ꓫꓵ ꓥ ꓡ ꓐꓯ ꓕꓯ ꓠꓬ ꓟꓲꓽ ꓙꓬ ꓢꓲ ꓗꓪ ꓟ ꓫꓵꓽ ꓪꓴꓽ ꓙꓵꓽ ꓔꓯ ꓢꓷꓸ ꓔ ꓐꓷˍ꓿ ꓮ ꓟꓶ ꓠꓽ ꓬꓲ ꓟꓶꓽ ꓞ ꓞ ꓝꓲꓸ ꓥꓳ꓿ ꓫꓸ ꓠꓯ ꓪ ꓠꓬꓲ ꓠꓽ ꓠꓲ ꓙꓬ ꓝꓲꓸ ꓛꓲ ꓡ ꓥꓳ꓿ ꓪꓴꓸ ꓕꓽ ꓠꓬ ꓕꓲ ꓟꓲ ꓛꓬ ꓡꓱꓸꓼ ꓗꓪ ꓠꓬ ꓪꓽ ꓓꓰꓽ ꓑꓲ ꓡꓰˍ ꓥꓳ꓿ ꓣꓳ ꓟꓵꓽ ꓗꓪ ꓠꓲ ꓪꓽ ꓟꓽ ꓪꓽ ꓟꓽ ꓖꓪꓸ ꓢꓶꓽ ꓪꓽ ꓥ꓿ ꓪꓴꓸ ꓕꓽ ꓠꓽ ꓠꓲ ꓪꓴꓸ ꓗꓪ ꓠꓽ ꓠꓲ ꓗꓹ ꓘꓶꓽ ꓓꓳ ꓟꓽ ꓓ ꓟ ꓝꓲꓸ ꓛꓲ ꓡ ꓕꓽ ꓠꓽ ꓠꓲ ꓦꓲ ꓘꓴꓽ ꓪꓴꓸ ꓤ ꓡꓱꓼ ꓙꓽ ꓢꓲ ꓠꓲ ꓕꓱ ꓡꓱ ꓜꓽ ꓠꓬꓹ ꓕꓲ ꓖ ꓪꓴꓸ ꓡꓰ ꓙꓽ ꓖꓶ ꓗꓴꓸ ꓫꓵꓽ ꓐꓳ ꓡꓳ ꓠꓲꓹ ꓟ ꓠꓬ ꓕꓱ ꓡꓱ ꓙꓳˍ ꓐꓷ꓿ ꓟꓲꓽ ꓕꓯꓽ ꓢꓲ ꓒꓬꓱꓼ ꓡ ꓠ ꓗꓹ ꓟ ꓫꓵꓽ ꓪꓴꓽ ꓙꓵꓽ ꓔꓯ ꓚꓲꓸ ꓚ ꓢꓲ ꓠꓲ ꓕꓱ ꓡꓱ ꓒꓬꓱꓼ ꓡ ꓓꓴ ꓬꓰ ꓐꓷ꓿ ꓮ ꓟꓶ ꓟꓽ ꓒꓬꓱꓼ ꓡ ꓕꓽ ꓡꓰ ꓕꓱ ꓡꓱ ꓙꓽ ꓖꓶ ꓠ ꓔ ꓐꓷ꓿ ꓣꓳ ꓦꓲ ꓗꓪ ꓜꓽ ꓓꓴ ꓑ ꓐꓲ ꓠꓬꓲꓳ ꓙꓵꓽ ꓔ ꓡꓯ ꓐꓯ ꓓꓴ ꓟ ꓬꓲ ꓪꓽ ꓠꓯꓸꓼ ꓗꓪ ꓠꓲꓹ ꓟ ꓕꓱ ꓡꓱ ꓫꓵꓽ ꓙꓳˍ ꓐꓷ ꓥ꓿ ꓖꓳ ꓟ ꓡꓰ ꓐꓰ ꓠꓬꓲꓸ ꓟꓲ ꓡꓴꓽ ꓘꓹ ꓕꓳ ꓶ 16 ꓕꓱ 9 ꓝꓲꓸ ꓗꓪ ꓞꓳ ꓐꓳ ꓦꓲ ꓗꓪ ꓔꓬ ꓟ ꓔꓯ ꓖꓼ ꓩꓴ ꓡ ꓓꓴ ꓬꓰ ꓕꓯ ꓞꓳ ꓐꓳ ꓦꓲ ꓗꓪ ꓔꓬ ꓟ ꓠꓬ ꓬꓲ ꓶꓻ ꓡꓯꓼ ꓕꓳ ꓶ ꓢꓪꓸ ꓟꓸ ꓖꓶ ꓡꓯ ꓐꓯ ꓕꓯ ꓮ ꓡꓲ ꓢꓪꓸ ꓔ ꓐꓯ ꓠꓬ ꓠꓴ ꓠꓬ ꓐꓵˍ ꓡ ꓥꓪ ꓢꓲ ꓒꓽ ꓔꓯ ꓕꓲ ꓠꓬ ꓐꓵˍ ꓥ꓿ ꓳ ꓐꓯ ꓪꓴꓸ ꓠꓬ ꓕꓽ ꓐꓳ ꓕꓲ ꓡꓯꓼ ꓐꓳ ꓐꓯ ꓢꓲ ꓬꓲ ꓠꓽ ꓩꓴ ꓠꓽ ꓩꓴ ꓠꓽ ꓩꓴˍ ꓟ ꓬꓲ ꓟꓸ ꓟꓲꓽ ꓟ ꓖꓳ ꓗꓪ ꓐꓳ ꓔ ꓥ꓿ 16 ꓕꓱ 9 ꓝꓲ ꓠꓯꓸꓼ ꓗꓪ ꓪꓴꓸ ꓕꓯ ꓬꓰ-ꓢꓴ ꓡꓰ ꓐꓯˍ ꓟ ꓠꓽ ꓠꓲ ꓮ ꓡꓲ ꓐꓱ ꓠꓴ ꓪꓽ ꓠꓬ ꓞꓳ ꓐꓳ ꓦꓲ ꓗꓪ ꓐꓰ ꓖꓼ ꓩꓴ ꓡ ꓠ ꓔ ꓟ ꓟꓽ ꓙꓲ ꓫꓬꓹ ꓟ ꓦꓲ ꓙꓵꓽ ꓢꓴ ꓕꓲ ꓕꓲ ꓣꓳ ꓟ ꓡꓰ ꓐꓰ ꓗꓹ ꓥ꓿ ꓠꓴ ꓪꓽ ꓖꓶ ꓟꓲ ꓠꓯ ꓕꓱ ꓟ ꓠꓯꓸꓼ ꓗꓪ ꓠꓯ ꓕꓲ ꓞꓲꓼ ꓕꓲ ꓑ ꓔꓬ ꓓꓴ ꓟꓽ ꓥ꓿ ꓕꓲ ꓠꓬꓲ ꓠꓬ ꓠꓴ ꓔꓯ ꓖꓶ ꓟꓲ ꓠꓯ ꓙꓳ ꓖꓼ ꓔꓲꓸ ꓩꓴ ꓡ ꓥꓳ꓿ ꓠꓴ ꓓꓳ ꓬꓲ ꓠꓲꓹ ꓟꓽ ꓫꓸ ꓟꓲ ꓖꓼ ꓩꓴ ꓡ ꓥꓳ꓿ ꓖꓳ ꓡꓱ ꓠꓬꓲ ꓟꓽ ꓙꓲ ꓫꓬꓹ ꓟ ꓒꓴ ꓤ ꓫꓵꓻ ꓤ ꓗꓪ ꓐꓰ ꓗꓪ ꓛꓳ ꓑ ꓐꓰ ꓬꓰ-ꓢꓴ ꓡꓰ ꓟꓸ ꓔ ꓓꓴ ꓟꓽ ꓥ ꓪ꓿ ꓮ ꓕꓯ ꓞꓳ ꓐꓳ ꓦꓬꓼ ꓙꓳ ꓖꓼ ꓩꓴ ꓡ ꓠ ꓔ ꓢꓲ ꓟ ꓬꓰ ꓬꓲ ꓠꓲ ꓕꓱ ꓡꓱ ꓬꓰ ꓠꓬꓹ ꓔ꓿ ꓠꓴ ꓕꓲ ꓝꓲꓸ ꓟ ꓠꓽ ꓠꓲ ꓮ ꓟꓶ ꓢꓲ ꓓꓳ ꓡꓳ ꓫꓵꓽ ꓥꓳ ꓙꓬ ꓠꓲ ꓥꓪ ꓦꓲ ꓗꓪ ꓕꓲ ꓝꓲꓸ ꓔꓬ ꓡꓯ꓾ ꓥꓪ ꓦꓲ ꓗꓪ ꓔꓬ ꓡꓯ ꓐꓯ ꓓꓴ ꓟ ꓘꓳ ꓣꓴ ꓡ ꓠꓹ ꓟ ꓐꓱ ꓚꓴꓽ ꓬꓲꓹ ꓓꓶꓽ ꓗꓴˍ ꓟ ꓡꓰ ꓐꓰ ꓠꓬꓲꓸ ꓟꓲ ꓪꓴ-ꓢ ꓤ ꓠꓱ ꓐꓴ ꓠꓬ ꓖꓳ ꓟ ꓢꓲ ꓟꓽ ꓞꓲ ꓚꓴꓽ ꓬꓲꓹ ꓓꓶꓽ ꓗꓴ ꓠ ꓔ ꓥ ꓐꓰ ꓬꓰ-ꓢꓴ ꓡꓰ ꓕꓱ ꓡꓱ ꓟꓸ ꓡꓳꓹ ꓫꓬꓹ ꓐꓷ꓿ ꓬꓲꓼ ꓤ ꓠꓬꓲ ꓤ ꓐꓴ ꓐꓳ ꓡꓳ ꓠꓬ ꓕꓱ ꓡꓱ ꓚꓴꓽ ꓬꓲꓹ ꓓꓶꓽ ꓗꓴˍ ꓟ ꓑꓶꓸ ꓓꓴ ꓟꓲꓽ ꓕꓯꓽ ꓢꓲ ꓗꓪ ꓮ ꓡꓲ ꓒꓬꓱꓼ ꓡ ꓟ ꓔꓯ ꓢꓷꓸˍ ꓟ ꓑꓶꓸ ꓓꓴ ꓟꓽ ꓒꓬꓱꓼ ꓡ ꓕꓽ ꓡꓰ ꓙꓽ ꓖꓶ ꓓꓳ ꓡꓰ ꓢꓲ ꓠꓲ ꓢꓯꓼ ꓕꓵꓼ ꓢꓲ ꓠꓲ ꓪꓴꓽ ꓧꓶꓹ ꓟꓽ ꓠ ꓠꓽ ꓟꓶꓽ ꓮ ꓡꓲ ꓔ ꓡꓰ ꓠꓲ ꓟꓶꓽ ꓞ ꓞꓹ ꓡꓰ ꓠꓲ ꓟꓽ ꓙꓬ ꓙꓬ ꓬꓲ ꓜꓽ ꓓꓴ ꓠꓬꓲꓳ ꓙꓲˍ ꓟ ꓡꓰ ꓐꓰ ꓠꓬꓲꓸ ꓟꓲ ꓪꓴ-ꓢ ꓤ ꓠꓱ ꓐꓴ ꓥ ꓟꓲ ꓢ ꓖꓪ ꓣꓳ ꓟꓲ ꓠꓯ ꓕꓱ ꓟ ꓗꓪ ꓐꓰ ꓧꓹ ꓙꓰ ꓢꓲ ꓠꓲ ꓓꓳ ꓖꓰ ꓢꓲ ꓠꓲ ꓢꓲ ꓒꓽ ꓡꓰ ꓙꓽ ꓖꓶ ꓔ ꓟ ꓗꓪ ꓛꓲ ꓡ ꓕꓯ ꓢꓲ ꓒꓽ ꓡꓰ ꓣꓳ ꓔꓯ ꓘꓳ ꓣꓴ ꓡ ꓠꓹ ꓟ ꓠꓲꓹ ꓡꓶꓸ ꓢꓲꓽ ꓡꓶꓸ ꓢꓲ ꓠꓲ ꓮꓸ ꓫꓵ ꓗꓪ ꓥ ꓟꓲ ꓐꓲ ꓐꓲ ꓜꓲ ꓜꓲ ꓙꓽ ꓖꓶ ꓠꓹ ꓟ ꓣꓳ ꓐꓱ ꓶ ꓔꓯ ꓢꓳ ꓓꓴ ꓓꓽ ꓟ ꓕꓱ ꓡꓱ ꓙꓳ ꓐꓷ ꓐꓰ ꓢꓷ ꓪ ꓓꓻ ꓡꓳ꓿ ꓞꓹ ꓝꓲꓸ ꓗꓳꓸ ꓙꓰ ꓠꓬ ꓙꓬ ꓝꓲꓸ ꓛꓲ ꓡ ꓥꓳ꓿ ꓟꓸ ꓟꓲ ꓚ ꓑ ꓦꓰꓼ ꓕꓱ ꓦꓰꓼ ꓝꓲꓸ ꓠꓯꓸꓼ ꓗꓪ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓕꓲ ꓣꓳ ꓡꓰ ꓟꓽ ꓙꓳ꓿ ꓮ ꓡꓲ ꓕꓲ ꓣꓳ ꓥ ꓟꓲ ꓫꓵꓻ ꓠ ꓗꓹ ꓢꓴ ꓮ ꓡꓲ ꓥꓳ꓿ ꓳ ꓡꓲ ꓓꓳ ꓠ ꓐꓳ ꓡꓳ ꓥ ꓟꓲ ꓮ ꓡꓲ ꓥ ꓟꓲ ꓪꓽ ꓬꓯꓼ ꓝꓲꓸ ꓛꓲ ꓡ ꓥꓳ ꓐꓯˍ ꓟ ꓠꓽ ꓢꓷꓸ ꓔ ꓟ ꓐꓰ ꓕꓲ ꓡꓰ ꓠꓬꓲꓸ ꓟꓲ ꓠꓴˍ ꓐꓰ ꓥꓪ ꓥ ꓟꓲ ꓮ ꓡꓲ ꓖꓶ ꓕꓲ ꓠꓬꓲ ꓠꓽ ꓡꓱꓼ ꓜꓴ ꓘꓴꓽ ꓔ ꓪ ꓥꓳ ꓐꓯˍ ꓟ ꓠꓬ ꓮ ꓕꓯ ꓡꓰ ꓙꓽ ꓜꓲꓼ ꓠꓽ ꓔ꓿ ꓖꓳ ꓕꓯ ꓢꓲ ꓒꓽ ꓠꓬꓲꓸ ꓟꓲ ꓢꓯꓸ ꓔꓬ ꓡꓵ ꓔꓬ ꓐ ꓡ ꓟ ꓦꓬꓼ ꓠꓬꓲ ꓠꓯꓸꓼ ꓗꓪ ꓢꓲ ꓒꓽ ꓐꓱ ꓶ ꓥ ꓠꓬ ꓟꓴꓽ ꓗꓪ ꓡꓯꓼ ꓫꓴ ꓐꓱ ꓶ ꓬꓲ ꓫꓵꓹ ꓙꓵꓽ ꓟꓲꓽ ꓬꓰˍ ꓟ ꓕꓱ ꓟ ꓠꓽ ꓠꓬꓲ ꓗꓪ ꓛꓲ ꓕꓲ ꓠꓬꓲ ꓟ ꓠꓲꓹ ꓘꓪ ꓫꓵ ꓓꓴ ꓥ꓿ ꓟꓲ ꓠꓯ ꓗꓪ ꓕꓱ ꓡꓱ ꓦꓬꓼ ꓠꓬꓲ ꓗꓳꓸ ꓣꓴ ꓬꓲ ꓖꓳ ꓡꓱ ꓗꓷ ꓕꓽ ꓖꓶ ꓠꓲ ꓮꓸ ꓫꓵ ꓗꓹ ꓛꓲ ꓓꓴ ꓟꓽ ꓙꓳ꓿ ꓟ-ꓕꓲ 6 ꓕꓱ 19 ꓝꓲꓸ ꓗꓪ ꓡꓳꓸ ꓠꓬ ꓕꓯ ꓟꓲ ꓠꓯ ꓗꓪ ꓠꓽ ꓧꓪꓽ ꓟꓵ ꓐꓵꓽ ꓡꓶꓹ ꓡꓰ ꓙꓲꓽ ꓙꓽ ꓡ ꓟ꓾ ꓞꓳ ꓘꓳꓽ ꓡꓰ ꓘꓴꓽ ꓡ ꓟ꓾ ꓐꓬ ꓡꓰ ꓛꓵꓽ ꓡꓰˍ ꓟ ꓕꓱ ꓡꓱ ꓗꓹ ꓥꓳ꓿ ꓖꓳ ꓡꓱ ꓥ ꓟꓲ ꓕꓲ ꓞꓲꓼ ꓕꓲ ꓑ ꓟꓽ ꓐꓬ ꓟꓽ ꓛꓵꓽ ꓡꓰˍ ꓟ ꓗꓪ ꓠꓴ ꓪꓽ ꓒꓵꓽ ꓶ ꓫꓸ ꓔ ꓡꓯ ꓐꓰ ꓣꓳ ꓔꓯ ꓕꓱ ꓡꓱ ꓐꓯ ꓖꓶ ꓡ ꓥ꓿ ꓖꓳ ꓟ ꓡꓰ ꓟꓽ ꓞꓲ ꓟꓲꓽ ꓕꓯꓽ ꓢꓲ ꓔꓯ ꓟꓳꓸ ꓮꓸ ꓓꓲꓽ ꓙꓽ ꓖꓶ ꓗꓴˍ ꓟ ꓐꓳ ꓡꓳˍ ꓡꓰ ꓐꓰ ꓠꓬꓲꓸ ꓟꓲ ꓣꓳ ꓘꓴ ꓜꓲ ꓞꓳ ꓥ ꓟꓲ ꓬꓲ ꓝꓲꓸ ꓛꓲ ꓡ ꓥꓳ꓾ ꓢ ꓘꓪ ꓛꓲ ꓡ ꓥꓳ꓾ ꓪꓽ ꓖꓪ ꓝꓲꓸ ꓛꓲ ꓡ ꓥꓳ ꓐꓯˍ ꓟ ꓔꓯ ꓙꓽ ꓖꓶ ꓗꓴꓸ ꓢꓴ ꓬꓰ ꓡꓯ꓿ ꓬꓳ-ꓦ 9 ꓕꓱ 4 ꓝꓲꓸ ꓗꓪ ꓮꓽ ꓟ ꓟꓲ ꓬꓰ ꓕꓯ ꓡꓰ ꓥꓪ ꓔꓯ ꓝꓲ ꓪꓴ ꓡ ꓢꓴ ꓟꓲꓽ ꓣꓳ ꓬꓰ ꓡꓯ꓿ ꓮꓽ ꓟ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ꓿ ꓕꓲ ꓧꓪꓹ ꓕꓲ ꓧꓪꓹ ꓓꓵꓽ ꓙ ꓠꓬ ꓢ ꓘꓪ ꓐꓯˍ ꓟ ꓠꓬ ꓮꓽ ꓟꓬꓹ ꓫꓵꓽ ꓐꓯ ꓓꓴ ꓙꓳ꓿ ꓕꓲ ꓟꓳꓻ ꓓꓳ ꓟ ꓙꓵꓽ ꓡꓯꓽ ꓘꓳ ꓡ ꓢꓲ ꓠꓲ ꓛꓲ ꓒꓯꓹ ꓛꓲ ꓒꓯꓹ ꓟ ꓬꓲ ꓧꓶꓽ ꓘꓱꓹ ꓡꓯꓼ ꓒꓯꓹ ꓛꓲ ꓒꓯꓹ ꓬꓲ ꓧꓶꓽ ꓘꓱꓹ ꓡ ꓕꓽ ꓢ ꓘꓪ ꓥꓳ꓿ ꓠꓴ ꓓꓵꓽ ꓙˍ ꓟꓲ ꓬꓰ ꓟꓽ ꓠ꓾ ꓔꓴ ꓠꓲꓹ ꓫꓵˍ ꓟꓲ ꓔꓴ ꓟꓽ ꓠ꓾ ꓙꓰ ꓠꓲꓹ ꓫꓵˍ ꓟꓲ ꓙꓰ ꓟꓽ ꓠ꓾ ꓳꓸ ꓟ ꓢ ꓘꓪ ꓥ ꓠꓬ ꓕꓲ ꓧꓪꓸ ꓧꓪ ꓠꓬ ꓣꓳ ꓔꓯ ꓮꓽ ꓘꓶꓸ ꓠꓻ ꓫꓵꓽ ꓕꓲ ꓟ ꓙꓳ ꓡ ꓢꓲ ꓠꓲ ꓠꓻ ꓓꓳꓽ ꓞꓹ ꓕꓽ ꓠꓽ ꓪꓴꓸ ꓤ ꓪꓴꓸ ꓠꓽ ꓶꓼ ꓓꓳ ꓫꓱꓹ ꓓꓳ ꓟ ꓚ ꓟꓽ ꓠ ꓟ ꓦꓲ ꓘꓪ ꓙꓳ ꓙꓳ ꓓꓳꓽ ꓓꓳ ꓡ ꓕꓽ ꓠꓽ ꓮ ꓡꓲ ꓬꓰ ꓟꓽ ꓠ ꓳꓸ ꓟ ꓢ ꓘꓪ꓿ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓮ ꓟꓶ ꓕꓱ ꓕꓲ ꓝꓲꓸ ꓦ ꓐ ꓠꓬꓲꓽ ꓢ ꓟꓽ ꓗꓪ ꓡꓳꓸ ꓠꓬ ꓔꓯ ꓘꓳ-ꓪꓲ ꓠꓻ ꓫꓵꓽ ꓠꓲꓹ ꓟ ꓓꓳ ꓡ ꓕꓽ ꓠꓴ ꓠꓬꓲ ꓖꓰ ꓢꓲ ꓠꓲ ꓮ ꓗꓪ ꓚ ꓬꓰ ꓢꓲ ꓐꓯ ꓮꓽ ꓟ ꓦꓲ ꓮꓽ ꓟ ꓡꓴꓽ ꓠꓬ ꓠꓴ ꓞꓳ ꓟꓵꓽ ꓖꓰ ꓡꓰ ꓠꓲ ꓗꓹ ꓘꓶꓽ ꓡꓰ ꓟꓽ ꓒꓴ ꓡ꓾ ꓖꓰ ꓡꓰ ꓖꓰ ꓪ ꓟꓽ ꓓ꓿ ꓮꓽ ꓘꓶꓸ ꓪꓴꓸ ꓟ ꓖꓶ ꓢ ꓘꓪ꓾ ꓢ ꓘꓪ ꓕꓲ ꓝꓲꓸ ꓟ ꓥꓳ꓿ ꓮ ꓟꓶ ꓣꓳ ꓐꓱ ꓶ ꓟꓲ ꓘꓳ-ꓪꓲ ꓠꓹ ꓟ ꓟꓲ ꓢ ꓘꓪ ꓕꓲ ꓝꓲꓸ ꓥ꓿ ꓟꓲ ꓕꓯ ꓶ ꓡꓶꓽ ꓡꓰ ꓕꓯ ꓖꓰ ꓟꓽ ꓠꓺꓳ꓿ ꓖꓰ ꓟꓲ ꓖꓰ ꓒꓲꓼ ꓟꓽ ꓙꓳ ꓪ꓿ ꓮ ꓡꓲ ꓗꓹ ꓪ ꓫꓵꓽ ꓥ ꓐꓷ꓿ ꓪꓴꓸ ꓔ ꓟ ꓑꓶꓸ ꓓꓴ ꓕꓲ ꓡꓰ ꓬꓲ ꓝꓲꓸ ꓬꓲ ꓝꓲꓸ ꓚꓳ ꓟ ꓑꓶꓸ ꓓꓴ ꓞꓳ ꓤ ꓔꓯ ꓠꓬ ꓗꓹ ꓛꓲ ꓝꓲꓸ ꓓꓰꓽ ꓠꓽ ꓠꓴ ꓕꓲ ꓜꓶꓻ ꓡꓱꓸꓼ ꓟꓽ ꓡ꓿ ꓕꓲ ꓑꓹ ꓕꓲ ꓫꓵꓽ ꓪꓴꓸ ꓡꓰ ꓟꓶꓽ ꓞꓳ ꓟꓶꓽ ꓠꓷꓹ ꓙꓳˍ ꓟ ꓡꓰ ꓐꓰ ꓪꓴꓽ ꓧꓶ ꓝꓲꓸˍ ꓟꓲ ꓢꓯꓼ ꓐꓽ ꓝꓲꓸˍ ꓟꓲ ꓙꓳ ꓚꓰꓼ ꓥ꓿ ꓖꓳ ꓟ ꓔꓯ ꓧꓪꓸ ꓛꓲꓽ ꓢꓲ ꓠꓲ ꓗꓸ ꓘꓳꓽˍ ꓟ ꓝꓲꓸ ꓗꓪ ꓐꓳ ꓡꓳ ꓙꓽ ꓖꓶˍ ꓡꓰ ꓐꓰ ꓠꓲ ꓣꓳ ꓥ ꓟꓲ ꓮꓽ ꓘꓶꓸ ꓢꓲ ꓒꓽ ꓟꓲꓽ ꓠꓯꓸꓼ ꓗꓪ ꓙꓲˍ ꓟ ꓠꓯꓸꓼ ꓗꓪ ꓙꓽ ꓖꓶ ꓪ ꓡꓰ ꓝꓲ ꓡꓯ꓿ ꓕꓲ ꓞꓲꓼ ꓕꓲ ꓑ ꓟ ꓦꓲ ꓗꓪ ꓙꓽ ꓖꓶ ꓪ ꓡꓰ ꓝꓲ ꓡꓯ ꓐꓰ ꓣꓳ ꓐꓱ ꓶ ꓢꓳ ꓣꓳ ꓓꓴ ꓕꓱ ꓡꓱ ꓙꓳˍ ꓐꓷ ꓥ ꓡꓳ꓿ ꓝꓮꓲ ꓕꓱ ꓟ ꓡꓰ ꓟꓽ ꓞꓲ ꓡꓴꓽ ꓘꓹ 16 ꓕꓱ 26 ꓝꓲ ꓠꓯꓸꓼ ꓗꓪ ꓡꓳꓸ ꓠꓬ ꓕꓯ ꓞꓳ ꓐꓳˍ ꓐꓰ ꓡ-ꓢ-ꓣꓴ ꓟꓸ ꓟꓲ ꓙꓳ ꓥ꓿ ꓞꓳ ꓐꓳ ꓟꓸ ꓟꓲ ꓟ ꓔꓯ ꓓꓵꓽ ꓙ ꓠꓬꓹ ꓕꓯ ꓟꓸ ꓟꓲ ꓑꓶ ꓜꓽ ꓜꓽ ꓕꓲ ꓟ ꓗꓪ ꓐꓳ ꓔ ꓕꓯ ꓕꓱ ꓡꓱ ꓐꓳ ꓦ ꓥ꓿ ꓞꓳ ꓐꓳ ꓚ ꓟꓲꓽ ꓟ ꓠꓬ ꓬꓰ-ꓢꓴ ꓟꓶꓸ ꓕꓯ ꓕꓲ ꓘꓳꓼ ꓟ ꓗꓪ ꓐ ꓚ ꓡꓲ ꓘꓳꓼ ꓗꓪ ꓠꓽ ꓠꓲ ꓬꓰ-ꓢꓴ ꓦꓵꓻ ꓡ ꓥ꓿ ꓮ ꓕꓯ ꓠꓬ ꓐ ꓚ ꓢ ꓘꓳꓼ ꓟ ꓗꓪ ꓞꓳ ꓐꓳ ꓒ ꓟ ꓦꓵꓻ ꓦꓳ ꓫꓵꓽ ꓥ ꓙꓳ꓿ ꓬꓲ ꓚ ꓟꓲꓽ ꓕꓳ ꓜꓽ ꓜꓽ ꓕꓲ ꓟ ꓙꓳ ꓢꓲ ꓪꓴꓸ ꓟ ꓔꓯ ꓐꓳ ꓵ ꓠꓬꓲ ꓕꓯ ꓥꓪ ꓖꓳ ꓡꓱ ꓵ ꓟꓳ ꓡ ꓚ ꓚ ꓥ ꓟ ꓥ ꓟ ꓠꓬ ꓟꓽ ꓢꓷ꓿ ꓖꓳ ꓡꓱ ꓗꓷ ꓕꓯ ꓬꓰ-ꓢꓴ ꓕꓲ ꓙꓶꓻ ꓢꓴ ꓬꓰ-ꓢꓴ ꓕꓯ ꓢ ꓕꓲ ꓘꓳꓼ ꓪꓴꓽ ꓢꓴ ꓟꓽ ꓥ ꓪꓷ꓿ ꓖꓳ ꓡꓱ ꓗꓷ ꓕꓯ ꓠꓬ ꓞꓳ ꓐꓳ ꓕꓱ ꓟ ꓠꓽ ꓠꓲ ꓬꓲ ꓟꓽ ꓟ ꓠꓽ ꓠꓲ ꓟꓴꓽ ꓖꓪꓽ ꓘꓶꓹ ꓕꓱ ꓗꓴ ꓪꓴꓸ ꓡꓰ ꓮꓽ ꓗꓽ ꓘꓶꓹ ꓗꓽ ꓗꓴ ꓫꓵꓽ ꓕꓲ ꓣꓳ ꓥ ꓢꓲ ꓠꓲ ꓮꓸ ꓫꓵ ꓑꓮꓲ ꓙꓳ ꓡ ꓖꓶ ꓬꓲ ꓟꓽ ꓟ ꓔꓯ ꓕꓲ ꓘꓳ ꓘꓳ ꓢꓲ ꓠꓲ ꓬꓲ ꓤ ꓬꓲ ꓠꓱ ꓔꓯ ꓙꓲ ꓙꓲ ꓟꓸ ꓟꓽ ꓠ꓿ ꓪꓴꓸ ꓡꓰ ꓤ ꓠꓱ ꓔꓯ ꓙꓲ ꓙꓲ ꓧꓳꓽ ꓟꓽ ꓠ ꓙꓳ꓿ ꓧꓳꓽ ꓠꓬꓲ ꓟꓽ ꓟꓶ ꓫꓬ ꓠꓯ ꓮ ꓡꓲ ꓖꓶ ꓠꓲ ꓮꓽ ꓗ ꓗ ꓐꓯ ꓕꓽ ꓮ ꓡꓲ ꓖꓶ ꓠꓲ ꓪ ꓔꓲ ꓟꓲꓽ ꓙꓬ ꓗ ꓬꓲ ꓠ ꓔ ꓕꓽ ꓖꓪꓽ ꓓꓴ ꓡꓰ ꓪꓴꓽ ꓛꓲ ꓡꓲ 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 ꓛꓲ ꓪꓴꓸ ꓟ ꓔꓯ ꓙꓳ ꓙꓳ ꓕꓱ ꓡꓱ ꓔꓲ ꓖꓶ ꓠꓬ ꓢꓲ ꓠꓲ ꓬꓲ ꓙꓲꓽ ꓟ ꓗꓪ ꓖꓴ ꓠꓬ ꓥ ꓙꓳ꓿ ꓞꓳ ꓐꓳ ꓬꓲ ꓟ ꓟ ꓪꓴꓸ ꓕꓯ ꓬꓲ ꓐꓹ ꓐ ꓟ ꓠꓲ ꓞꓳ ꓐꓳ ꓒ ꓓꓽ ꓟ ꓥ ꓙꓳ꓿ ꓞꓳ ꓐꓳ ꓬꓲ ꓒ ꓐꓹ ꓟ ꓖꓶ ꓞꓳ ꓐꓳ ꓒ ꓓꓽ ꓟ ꓥ ꓢꓲ ꓬꓲ ꓒ ꓠꓬ ꓡꓰ ꓟꓸ ꓓ ꓐꓯ ꓤ ꓥ ꓜꓳ꓿ ꓤ ꓖꓴ ꓡꓯꓸ ꓦꓬꓼ ꓠꓬꓲ ꓗꓪ ꓠꓽ ꓠꓲ ꓒꓴ ꓧꓪ ꓫꓵ ꓧꓪ ꓶꓻ ꓡꓯꓼ ꓬꓲ ꓬꓲ ꓙꓲꓽ ꓟꓵꓽ ꓗꓪ ꓙ ꓙꓰ ꓗꓪ ꓒꓴ ꓧꓪ ꓫꓵ ꓧꓪ ꓢꓲ ꓠꓲ ꓞꓳ ꓐꓳ ꓐꓳ ꓡ ꓠ ꓔ ꓟꓳꓽ ꓡ ꓘꓶꓽ ꓔꓯ ꓪꓴ-ꓢ ꓦ ꓡꓱ꓿ ꓪꓴꓸ ꓔꓯ ꓠꓬ ꓡꓯꓸ ꓔ ꓕꓯ ꓠꓲ ꓒꓴ ꓧꓪ ꓟꓳꓽ ꓡ ꓕꓯ ꓠꓬ ꓪꓴ-ꓢ ꓧꓪ ꓐꓯ ꓠꓴ ꓕꓱ ꓡꓱ ꓟꓸ ꓪꓴꓸ ꓙ ꓙꓳ꓿ ꓒ-ꓡꓲ-ꓢꓲ ꓔꓬ ꓙꓳ ꓬꓲ ꓒ ꓟꓽ ꓖꓶ꓿ ꓪꓴꓸ ꓡꓰ ꓟꓸ ꓕꓽ ꓠꓲ ꓬꓲ ꓠꓯ ꓬꓲ ꓒ ꓟꓸ ꓟꓲꓽ ꓟ ꓔꓯ ꓠ ꓠꓹ ꓢꓲ ꓠꓲ ꓤ ꓖꓴ ꓡꓯꓸ ꓕꓽ ꓪꓴꓸ ꓡꓰ ꓒꓴ ꓧꓪ ꓚꓳ ꓢꓲ ꓠꓲ ꓬꓲ ꓙꓲꓽ ꓟꓵꓽ ꓗꓪ ꓚ ꓮꓸ ꓓꓲꓽ ꓒꓵꓽ ꓟ ꓖꓽ ꓡꓲꓽ ꓤ ꓧꓪ ꓢꓲ ꓠꓲ ꓕꓱ ꓡꓱ ꓪꓴꓸ ꓡꓰ ꓬꓰ ꓗꓹ꓿ ꓮ ꓕꓯ ꓬꓲ ꓒꓴ ꓙꓳ ꓢꓴ ꓥꓳ ꓫꓬ ꓠꓲ ꓖꓽ ꓟꓽ ꓔꓱꓹ ꓔꓱꓹ ꓬꓰ ꓞꓳ ꓙꓳ ꓟꓽ ꓗꓴꓸ ꓗꓴꓸ ꓬꓰ ꓡ ꓞꓳ ꓣꓱꓽ ꓟꓽ ꓗꓴꓸ ꓗꓴꓸ ꓕꓱ ꓡꓱ ꓗꓹ ꓬꓰ ꓫꓵꓽ ꓥ ꓙꓳ꓿ ꓪꓴꓸ ꓔꓯ ꓫꓵꓻ ꓡ ꓚꓲ ꓟꓽ ꓫꓬ ꓟ ꓖꓳ ꓡꓰ ꓫꓵꓻ ꓗꓷ ꓡꓳ ꓫꓬ ꓠꓯ ꓞꓳ ꓐꓳ ꓡ ꓡ ꓢ ꓣꓳ ꓦꓲ ꓓꓵꓽ ꓡ ꓖꓶ ꓠꓴ ꓬꓲ ꓔꓯ ꓠꓬꓲꓸ ꓠꓬꓲ ꓟꓽ ꓟꓵ꓿ ꓮ ꓡꓲ ꓮꓸ ꓫꓵ ꓟꓲ ꓟꓽ ꓖꓶ ꓤ ꓟꓽ ꓫꓱꓹ ꓤ ꓬꓲ ꓮꓸ ꓫꓸ ꓟꓽ ꓚꓳ ꓪꓴ ꓫꓵꓽ ꓥꓳ ꓫꓬ ꓠꓯ ꓪꓴꓸ ꓡꓰ ꓗꓹ ꓬꓰ ꓪ꓿ ꓪꓴꓸ ꓔꓯ ꓠꓬ ꓡ ꓢ ꓣꓳ ꓫꓵꓻ ꓗꓸ ꓠꓯ ꓟꓽ ꓟꓶ ꓫꓸ ꓤ ꓞꓳ ꓐꓳ ꓡꓰ ꓫꓵꓽ ꓞꓳ ꓫꓵꓻ ꓦꓬꓼ ꓟꓽ ꓝꓰꓹ ꓞꓳ ꓘꓴꓽ ꓔꓳꓸ ꓟꓬ ꓟꓽ ꓚꓰꓼ ꓐꓯˍ ꓟ ꓡꓰ ꓐꓰ ꓤ ꓖꓴ ꓡꓯꓸ ꓕꓽ ꓡꓰ ꓫꓵꓻ ꓗꓷꓳ꓿ ꓪꓴꓸ ꓗ ꓟꓽ ꓑꓶꓸ ꓓꓴ ꓕꓱ ꓞꓳ ꓐꓳˍ ꓐꓰ ꓡ ꓢ ꓣꓳ ꓟꓸ ꓟꓲ ꓗꓪ ꓡꓳꓸ ꓠꓬ ꓔꓯ ꓖꓼ ꓟꓶ ꓟꓽ ꓓ꓿ ꓬꓲ ꓙꓲꓻ ꓙꓳˍ ꓕꓯ ꓟꓽ ꓬꓰ ꓕꓯ ꓬꓲ ꓙꓲꓻ ꓟ ꓑ ꓑꓲ ꓡ ꓕꓯ ꓠꓽ ꓠꓲ ꓬꓲ ꓖꓼ ꓘꓶꓸ ꓙ ꓖꓳꓽˍ ꓥꓪ ꓬꓲꓼ ꓥꓪ ꓠꓬꓲ ꓥꓪꓽ ꓣꓳ ꓙꓳˍ ꓥ꓿ ꓬꓲ ꓪꓽ ꓔꓯ ꓕꓲ ꓗꓪ ꓟꓽ ꓡ ꓠꓹ ꓟ ꓢ ꓡ ꓢ ꓣꓳ ꓢꓯꓸ ꓬꓲꓼ ꓙꓰ ꓢꓲ ꓙꓳ ꓗꓽ ꓖꓳ ꓬꓲ ꓞꓲ ꓐꓯ ꓗꓪ ꓛꓲ ꓠꓲꓹ ꓟ ꓘꓶꓸ ꓡꓲꓸ ꓔꓬ ꓪ꓿ ꓙ ꓖꓳꓽ ꓫꓵꓻ ꓪ꓿ ꓖꓳ ꓡꓱ ꓥ ꓟꓲ ꓮ-ꓐ-ꓡ-ꓦ ꓠꓲ ꓐꓯ ꓠꓬ ꓟꓲ ꓠꓯ ꓕꓯꓽ ꓢꓲ ꓗꓪ ꓠꓬ ꓟꓳ-ꓫꓲ ꓟꓷꓽ ꓠꓷꓹ ꓝꓸ ꓢꓴ ꓙꓳˍ ꓥ ꓐꓯˍ꓿ ꓠꓬꓲꓸ ꓟꓲ ꓣꓳ ꓜꓶꓻ ꓦꓬꓼ ꓠꓬꓲ ꓗꓪ ꓠꓬ ꓟꓳ-ꓫꓲ ꓐꓯˍ ꓟ ꓠꓬ ꓢꓲꓽ ꓫꓬ ꓕꓳ ꓶ ꓕꓱ ꓟ ꓔꓯ ꓐꓯ ꓠꓲ ꓐꓯ ꓕꓲ ꓖꓼ ꓥꓳ꓿ ꓟꓷꓽ ꓠꓷꓹ ꓝꓸ ꓢꓴ ꓐꓯˍ ꓟ ꓠꓬ ꓢꓲꓽ ꓫꓬ ꓕꓳ ꓶ ꓕꓱ ꓟ ꓔꓯ ꓒꓶꓻ ꓟꓸ ꓖꓶ ꓢꓴ ꓙꓽ ꓜꓲꓼ ꓡꓰ ꓠ ꓔꓲ ꓢꓲꓽ ꓡꓰ ꓠ ꓐꓯ ꓖꓶ ꓢꓴ ꓠꓬ ꓟꓷꓽ ꓠꓷꓹ ꓝꓸ ꓢꓴ ꓥꓳ꓿ ꓮ ꓕꓯ ꓟꓳ-ꓫꓲˍ ꓐꓰ ꓟꓷꓽ ꓠꓷꓹ ꓝꓸ ꓢꓴ ꓔꓯ ꓟꓽ ꓠ ꓠꓹ ꓠꓬ ꓕꓱ ꓗꓪ ꓡꓻ ꓪ ꓥꓳ꓿ ꓬꓲ ꓪꓽ ꓔꓯ ꓠ ꓠꓹ ꓝꓲ ꓫꓵꓻ ꓗꓪ ꓐꓰ ꓢꓯꓸ ꓬꓲꓼ ꓡ ꓢꓴ ꓙꓰ ꓥ ꓟꓲ ꓟꓽ ꓠ ꓠꓹ ꓡ꓿ ꓥꓳ ꓣꓳ ꓡꓳ ꓟꓲꓽ ꓟꓵꓽ ꓗꓪ ꓖꓶ ꓫꓵꓻ ꓗꓪ ꓙꓳ ꓠꓲ ꓢꓯꓸ ꓬꓲꓼ ꓡꓺꓳ ꓫꓵꓽ ꓖꓶ ꓙꓳ ꓠꓬꓹ ꓥꓳ ꓟꓽ ꓥ꓿ ꓖꓳ ꓡꓱ ꓥ ꓟꓲ ꓠ ꓠꓹ ꓢꓴ ꓖꓶ ꓕꓲ ꓐꓱ ꓙꓳ ꓟꓽ ꓠ ꓠꓹ ꓢꓴ ꓬꓲ ꓔꓯ ꓢꓰꓼ ꓠꓲꓹ ꓫꓵ ꓢꓴ ꓡꓰ ꓐꓯ ꓖꓴ ꓟꓽ ꓓ ꓙꓳ ꓢꓰꓽ ꓥ꓿ ꓕꓱ ꓡꓱ ꓔꓳꓸ ꓫꓵꓽ ꓥ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓽ ꓮ ꓡꓲ ꓥ ꓟꓲ ꓧꓪꓸ ꓛꓲꓽ ꓢꓲ ꓠꓲ ꓦꓬꓼ ꓙꓳ ꓠꓬꓲ ꓙꓳ ꓕꓯ ꓟꓲꓽ ꓕꓯꓽ ꓢꓲ ꓟ ꓐꓳ ꓡꓳ ꓙꓽ ꓖꓶ ꓗꓴꓸ ꓡꓰ ꓐꓰ ꓣꓳ ꓥ ꓟꓲ ꓙꓽ ꓖꓶ ꓗꓴꓸ ꓢꓲ ꓡꓯ꓿ ꓟꓲꓽ ꓕꓯꓽ ꓢ ꓡꓰ ꓔꓳꓹ ꓜꓳꓽ ꓡ ꓠꓹ ꓟ ꓢꓲꓽ ꓫꓬ ꓕꓳ ꓶ ꓗꓪ ꓣꓳ ꓔꓯ ꓑ ꓫꓬꓼ ꓟ ꓖꓶ ꓔ ꓪ꓿ ꓢꓲꓽ ꓫꓬ ꓕꓳ ꓶ ꓗꓪ ꓣꓳ ꓔꓯ ꓟꓸ ꓔ ꓟ ꓠꓬ ꓙ ꓖꓴ ꓠꓬꓲꓽ ꓚꓱꓹ ꓡꓰ ꓙꓳˍ ꓟ ꓔꓯ ꓣꓳ ꓔꓯ ꓟꓸ ꓖꓶ ꓔ ꓪ꓿ ꓛꓬꓼ ꓟꓵˍ ꓖꓬ ꓖꓰ ꓟꓴꓽ ꓗꓪ ꓖꓬ ꓖꓰ ꓕꓲ ꓠꓬꓲ ꓒꓲꓼ ꓟ ꓗꓪ ꓚꓳꓸ ꓠꓯꓼ ꓠꓲ ꓠꓲꓸ ꓐꓯ ꓮꓸ ꓫꓵ ꓠꓲꓹ ꓟꓽ ꓙꓳ ꓪ꓿ ꓢ ꓚꓱꓹ ꓕꓲ ꓚꓱꓹ ꓖꓶ ꓟꓽ ꓙꓳ ꓪ꓿ ꓕꓲ ꓠꓬꓲꓽ ꓚꓱꓹ ꓕꓲ ꓙꓳ ꓥ ꓐꓰ ꓣꓳ ꓔꓯ ꓟꓸ ꓔ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓽ ꓧꓪꓸ ꓛꓲ ꓦꓬꓼ ꓙꓳ ꓠꓬꓲ ꓙꓳˍ ꓕꓯ ꓧꓪꓸ ꓛꓲ꓾ ꓟꓽ ꓟꓲ ꓬꓰˍ ꓕꓯ ꓧꓪꓸ ꓛꓲ꓾ ꓗꓸ ꓧꓪꓸ ꓘꓳˍ ꓕꓯ ꓧꓪꓸ ꓛꓲ ꓢꓲ ꓠꓲ ꓢꓲ ꓒꓽ ꓠꓲꓹ ꓡꓶꓽ ꓠꓯꓸꓼ ꓗꓪ ꓐꓳ ꓡꓳ ꓙꓽ ꓖꓶˍ ꓡꓰ ꓐꓰ ꓕꓲ ꓞꓲꓼ ꓕꓲ ꓑ ꓟ ꓦꓲ ꓗꓪ ꓣꓳ ꓐꓱ ꓶ ꓥ ꓟꓲ ꓬꓲ ꓖꓳ ꓡꓱ ꓙꓽ ꓖꓶ ꓪ ꓡꓰ ꓠꓹ ꓟ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓘꓶꓽ ꓢꓲ ꓠꓲ ꓢꓯꓸ ꓔꓬ ꓓꓴ ꓬꓰ ꓡꓯ꓿ ꓦꓬꓼ ꓠꓬꓲ ꓠꓬ ꓠꓯ ꓞꓲ ꓡ ꓕꓽ ꓠꓬ ꓙ ꓖꓳ ꓟꓬ ꓐꓲ ꓓꓳˍ ꓟꓲ ꓮꓽ ꓔꓳˍ ꓡꓰ ꓓꓳ ꓡ ꓥꓳ ꓐꓯ ꓓꓴ ꓟ ꓢꓯꓼ ꓖꓶ ꓡꓯꓽ ꓘꓳˍ ꓟ ꓐꓳ ꓡꓳ ꓗꓪ ꓐꓰ ꓢꓳ ꓣꓳ ꓓꓴ ꓠꓬꓲꓽ ꓘꓶꓽ ꓟ ꓠꓬ ꓧꓳꓹ ꓡꓯꓽ ꓧꓳꓽ ꓢꓲ ꓕꓲ ꓠꓲꓹ ꓕꓲ ꓪꓽ ꓬꓰˍ ꓐꓷ ꓟꓲꓽ ꓕꓯꓽ ꓢꓲ ꓔꓯ ꓟꓳꓸ ꓙꓽ ꓖꓶ ꓘꓴˍ ꓐꓷ ꓐꓯ ꓢꓲ ꓠꓲ ꓕꓱ ꓡꓱ ꓐꓳ ꓡꓳ ꓟꓸ ꓟꓲ ꓗꓪ ꓐꓰ ꓙꓻ ꓡꓯꓽ ꓘꓳˍ ꓕꓯ ꓠꓬꓲꓸ ꓟꓲ ꓕꓱ ꓗꓪ ꓛꓲ ꓐꓯ ꓢꓲ ꓠꓹ ꓥꓳ꓿ ꓟꓸ ꓟꓲ ꓐꓱ ꓶ ꓪꓽ ꓘꓴ ꓩꓴ ꓡ ꓥꓳ꓿ ꓐꓯ ꓘꓶꓽ ꓬꓲ ꓢꓲ ꓒꓽ ꓠꓴ ꓔꓯ ꓫꓸ ꓟꓴ꓿ ꓐꓳ ꓡꓳ ꓠꓬ ꓥꓪ ꓠꓴꓽ ꓠꓬ ꓢꓶꓽ ꓡꓰ ꓟꓳꓻ ꓡꓰ ꓟꓳꓻ ꓟꓽ ꓟꓵˍ꓾ ꓟꓳꓻ ꓟꓽ ꓟꓵˍ ꓥ ꓟꓲ ꓚꓴꓽ ꓬꓰ ꓟ ꓠꓽ ꓮꓸ ꓓꓲꓽ ꓙꓳˍ ꓐꓷ꓿ ꓪꓽ ꓡꓯꓽ ꓘꓳ ꓗꓴꓸ ꓧꓳꓹ ꓡꓯꓽ ꓘꓳ ꓗꓴꓸˍ ꓟ ꓠꓲꓹ ꓟ ꓕꓱ ꓡꓱ ꓐꓲ ꓞꓹ ꓐꓷ꓿ ꓥ ꓠꓬ ꓟꓲꓽ ꓕꓯꓽ ꓢꓲ ꓒꓬꓱꓼ ꓡ ꓠ ꓔ ꓟ ꓫꓵꓽ ꓪꓴ ꓥ ꓕ ꓑꓳꓸ ꓔꓯ ꓬꓲ ꓖꓳ ꓡꓱ ꓙꓽ ꓖꓶ ꓗꓴꓸˍ ꓐꓷ꓿ ꓠꓬꓲꓸ ꓟꓲ ꓥꓪ ꓠꓴꓽ ꓠꓴ ꓤ ꓠꓴ ꓠꓱ ꓐꓴ ꓥ ꓟꓲ ꓒꓬꓱꓼ ꓡ ꓠ ꓔ ꓟ ꓫꓵꓽ ꓪꓴ ꓮꓽ ꓙꓵ ꓔꓯ ꓙꓽ ꓜꓲꓼ ꓢꓲ ꓠꓲ ꓧꓪꓸ ꓛꓲꓽ ꓠꓲꓹ ꓡꓶꓸ ꓢꓶꓽ ꓡꓶꓸ ꓗꓴꓸ ꓢꓴ ꓒꓬꓱꓼ ꓡ ꓝꓲ ꓡꓯ꓿ ꓮꓽ ꓟ ꓟꓲꓽ ꓮꓽ ꓟ ꓬꓰ ꓢꓲ ꓠꓲ ꓑꓱꓸ ꓠ ꓔ ꓢꓴ ꓑꓱꓸ꓾ ꓓꓱꓽ ꓠ ꓔ ꓢꓴ ꓓꓱꓽ꓾ ꓬꓲ ꓓꓯꓽ ꓢꓲ ꓗꓪ ꓚ ꓠ ꓔ ꓢꓴ ꓚ꓾ ꓚꓳ ꓡꓳ ꓗꓪ ꓜꓻ ꓜꓰ ꓡꓰ ꓜꓳꓽ ꓠ ꓔ ꓢꓴ ꓜꓳꓽ ꓢꓲ ꓠꓲ ꓮꓽ ꓟ ꓟꓲꓽ ꓪꓴ-ꓢ ꓡꓰ ꓮ ꓡꓲ ꓡꓯꓼ ꓙꓱ ꓡ ꓠꓬ ꓖꓳ ꓕꓲ ꓟꓲꓽ ꓗꓪ ꓠꓲꓹ ꓘꓪ ꓫꓵ ꓫꓵ ꓐꓰ ꓡꓯꓼ ꓡꓳ ꓡꓳˍ ꓡꓰ ꓠꓴ ꓔꓯ ꓣꓱꓽ ꓙ ꓟ ꓒꓬꓱꓼ ꓡ ꓠꓹ ꓟ ꓠꓴ ꓐꓯ ꓘꓶ ꓕꓱ ꓟ ꓥꓪ ꓠꓴꓽ ꓠꓲꓹ ꓟ ꓠꓯꓸꓼ ꓗꓪ ꓧꓪꓸ ꓛꓲ ꓛꓲ ꓡꓰ ꓮ ꓕꓯ ꓥ ꓟꓲ ꓟꓽ ꓟꓲ ꓡꓰ ꓡꓰ ꓢꓯꓸ ꓔꓬ ꓔ ꓑꓳꓸ ꓠꓴ ꓐꓯ ꓘꓶ ꓐꓯˍ ꓟ ꓡꓰ ꓐꓰ ꓐꓳ ꓡꓳ ꓕꓲˍ ꓡꓰ ꓕꓲ ꓐꓳ ꓡꓳ ꓙꓽ ꓖꓶˍ ꓡꓰ ꓙꓽ ꓖꓶ ꓐ ꓡ ꓝꓲ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿